ꓮꓽ ꓙꓵ ꓢꓴ ꓔꓯ ꓪꓴ-ꓢ ꓬꓲ ꓣꓱꓽ ꓛꓰ ꓐꓰ ꓢꓲ ꓡꓲ ꓟ ꓒ ꓐꓲ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓪꓴ-ꓢ ꓬꓲ ꓐꓯ ꓘꓶꓽ ꓗꓪ ꓐꓰ ꓣꓳ ꓡꓱꓹ ꓔꓴ ꓢꓯꓼ ꓖꓶ ꓡꓯꓽ ꓘꓳ ꓠꓹ ꓟ ꓠꓬ 1 ꓘꓳ ꓡꓱ ꓕꓴ 10 ꓕꓱ 7 ꓝꓲꓸ ꓗꓪ ꓐꓰ 10 ꓝꓲꓸ ꓗꓪ ꓛꓲ ꓟ ꓟꓸ ꓟꓲ ꓗꓪ ꓐꓰ ꓙꓻ ꓡꓯꓽ ꓘꓳ ꓙꓰ ꓓꓴ ꓥ ꓪ꓿ 1 ꓘꓳ ꓡꓱ ꓕꓴ 10 ꓕꓱ 7 ꓝꓲꓸ 10 ꓝꓲꓸ ꓗꓪ ꓛꓲ ꓥꓪ ꓠꓲ ꓵˍ ꓥꓳ꓿ ꓕꓳ ꓶ ꓗꓪ ꓑ ꓫꓬꓼ ꓐꓴ ꓠꓬ ꓜꓽ ꓓꓳ ꓠꓹ ꓟ ꓠꓬꓲꓸ ꓠꓸ ꓢꓲ ꓖꓼ ꓟꓽ ꓔꓱꓹ ꓔꓱꓹ ꓬꓰ ꓠꓹ ꓟ ꓔꓴ ꓡ ꓡꓳ ꓐꓰ ꓐꓳ ꓔ ꓡꓳ꓿ ꓬꓲ ꓪꓽ ꓕꓲ ꓐꓱ ꓠꓬ ꓠꓲꓽ ꓐꓬꓱꓽ ꓔꓯ ꓪꓴꓹ ꓓꓵ ꓕꓵꓼ ꓢꓴ ꓬꓰ ꓗꓷ ꓟ ꓡꓰ ꓐꓰ ꓕꓽ ꓬꓰ꓿ ꓬꓲ ꓪꓽ ꓕꓲ ꓐꓱ ꓠꓬ ꓟꓽ ꓢꓲꓽ ꓟꓽ ꓫꓬ ꓟ ꓬꓰ ꓢꓲ ꓕꓲ ꓠꓬꓲ ꓗꓪ 23000 ꓣꓳ ꓫꓵꓻˍ ꓟ ꓡꓰ ꓐꓰ ꓟꓽ ꓫꓵꓻ ꓡ ꓠꓹ ꓟ ꓣꓳꓽ ꓠꓬ ꓟꓽ ꓢꓲꓽ ꓟꓽ ꓫꓬ ꓟ ꓕꓽ ꓬꓰ꓿ ꓬꓲ ꓪꓽ ꓕꓲ ꓐꓱ ꓠꓬ ꓢꓲ ꓒꓽ ꓔꓯ ꓫꓵꓽ ꓠꓬꓲ ꓢꓲ ꓩꓴ ꓡꓰ ꓕꓳꓹ ꓢꓰꓽˍ ꓟ ꓡꓰ ꓐꓰ ꓟꓽ ꓫꓵꓻ ꓡ ꓠꓹ ꓟ ꓣꓳꓽ ꓠꓬ ꓢꓲ ꓒꓽ ꓔꓯ ꓕꓽ ꓫꓵꓽ ꓠꓬꓲ꓿ ꓬꓲ ꓪꓽ ꓕꓲ ꓐꓱ ꓠꓬ ꓢꓲ ꓒꓽ ꓔꓯ ꓵꓽ ꓠꓱ ꓠꓬꓲ ꓛꓴ ꓛꓰꓹ ꓡꓰ ꓝꓲ ꓢꓴ ꓟꓴꓽ ꓗꓪ ꓝꓲ ꓓꓴ ꓡꓯꓼ ꓒꓯꓹ ꓗꓪ ꓟꓶꓽ ꓬꓰ ꓝꓲˍ ꓟ ꓡꓰ ꓐꓰ ꓟꓽ ꓟꓶꓽ ꓬꓰ ꓡ ꓠꓹ ꓟ ꓣꓳꓽ ꓠꓬ ꓕꓽ ꓵꓽ ꓠꓱ ꓠꓯꓹ ꓡꓳ꓿ ꓬꓲ ꓪꓽ ꓔꓯ ꓕꓱ ꓟꓬ ꓫꓵꓽ ꓗꓷ ꓡꓰꓳ ꓐꓰ ꓐꓳ ꓔ ꓟ ꓠꓬ ꓣꓳꓽ ꓧꓪꓸ ꓛꓲ ꓓꓴˍ ꓐꓰ ꓡꓻ ꓠꓹ ꓟ ꓜꓶꓻ ꓥ ꓕ ꓑꓳꓸ ꓐꓱ ꓶ ꓙꓳ ꓗꓽ ꓓꓴ ꓬꓰ ꓠꓹ ꓟ ꓥ ꓪ꓿ ꓠꓬꓲ ꓟꓲ ꓙꓻ ꓡꓯꓽ ꓘꓳ ꓠꓲꓹ ꓫꓸ ꓟ ꓠꓬ ꓙꓳ ꓗꓽ ꓓꓴ꓾ ꓙꓳ ꓗꓽ ꓓꓴ ꓐꓯ ꓕꓽ ꓠꓽ ꓙ ꓖꓴ ꓗꓪ ꓢꓲꓽ ꓢꓲ ꓐꓯ ꓠꓲ ꓒꓴ ꓒꓴ ꓕꓲ ꓙꓱ ꓢꓲꓽ ꓢꓲ ꓐꓯ ꓠꓲ ꓞꓳ ꓦ ꓡꓳ ꓕꓽ ꓠꓴ ꓮ ꓡꓲ ꓓꓵꓽ ꓙ꓿ ꓕꓲ ꓗꓪ ꓡꓰ ꓗꓷ ꓡꓰ ꓠꓲ ꓕꓲ ꓗꓪ ꓡꓰ ꓗꓷ ꓡꓰ ꓪ ꓐꓯ ꓓꓴ ꓟ ꓕꓱ ꓡꓱ ꓓꓵꓽ ꓙ ꓡ ꓪ꓿ ꓙ ꓖꓴ ꓗꓪ ꓢꓷꓸ ꓡꓰ ꓓꓴ ꓐꓯ ꓞꓲꓼ ꓒꓯꓹ ꓮꓸ ꓫꓵ ꓥ ꓢꓲ ꓛꓬ ꓑꓴ ꓠꓲ ꓟ ꓞꓲꓽ ꓓꓳꓻ ꓡꓳ ꓕꓽ ꓳꓸ ꓟ ꓙꓳ ꓗꓽ ꓓꓴ ꓥꓳ꓿ ꓙꓳ ꓗꓽ ꓓꓴ ꓬꓰ ꓕꓽ ꓧꓶꓸ ꓕꓯ ꓠꓴ ꓓꓵꓽ ꓙˍ ꓟ ꓡꓰ ꓐꓰ ꓠꓲꓹ ꓟ ꓟꓳꓸ ꓗꓪ ꓕꓲ ꓓꓶꓽˍ ꓐꓰ ꓝꓸ ꓖꓰ ꓟꓽ ꓠꓸ ꓪꓳ ꓫꓵꓽ ꓥ꓿ ꓕꓲ ꓗꓪ ꓡꓰ ꓗꓷ ꓡꓰ ꓢꓯꓸ ꓙ ꓖꓴ ꓟ ꓡꓳꓽ ꓧꓳꓹ ꓧꓳꓹ ꓥ꓾ ꓕꓲ ꓫꓵꓽ ꓗꓷ ꓡꓰ ꓛꓲ ꓶˍ ꓥ ꓐꓯ ꓓꓴ ꓟ ꓕꓱ ꓡꓱ ꓠꓲꓹ ꓟ ꓠꓯꓸꓼ ꓗꓪ ꓕꓱ ꓡꓱ ꓬꓲ ꓓꓯꓹ ꓕꓲ ꓫꓵꓽ ꓑꓶꓸ ꓡꓰ ꓣꓳ ꓫꓬꓼ ꓠꓯ ꓒꓬꓱꓽ ꓣꓳ ꓫꓵꓽ ꓮꓸ ꓫꓵ ꓡꓰ ꓙꓳ ꓗꓽ ꓓꓴ ꓟꓽ ꓙꓳ ꓕꓽ ꓠꓴ ꓙꓲˍ ꓟ ꓕꓲ ꓙ ꓖꓴ ꓡꓱꓸ ꓗꓪ ꓬꓲ ꓚꓬ ꓣꓳ ꓓꓵꓽ ꓙˍ ꓟ ꓠꓬ ꓕꓶꓽ ꓙꓰ ꓠꓸ ꓥꓳ꓿ ꓖꓳ ꓖꓳ ꓗꓪ ꓞꓱꓹ ꓞꓱꓹ ꓐꓯ ꓠꓲ ꓕꓲ ꓫꓵꓽ ꓕꓲ ꓟ ꓔ ꓡꓳ ꓕꓽ ꓠꓽ ꓠꓲ ꓕꓲ ꓑꓹ ꓡꓰ ꓥ ꓦ ꓓꓴ ꓥ ꓙꓰ ꓓꓴ ꓥ ꓕꓱ ꓡꓱ ꓐꓰ ꓠꓲꓹ ꓟ ꓟ ꓬꓲ ꓓꓯꓹ ꓕꓲ ꓫꓵꓽ ꓧꓪꓸ ꓛꓲ ꓡ ꓓꓴ ꓙꓳ ꓠ ꓔ ꓪꓳ ꓫꓵꓽ ꓥ ꓪ꓿ ꓙꓳ ꓗꓽ ꓓꓴ ꓐꓯ ꓕꓽ ꓕꓱ ꓡꓱ ꓔꓲ ꓥ꓿ ꓖꓳ ꓡꓱ ꓠꓬꓲ ꓠꓬꓲꓸ ꓟꓲ ꓢꓲꓽ ꓫꓬ ꓕꓳ ꓶ ꓗꓪ ꓙꓳ ꓗꓽ ꓓꓴ ꓔꓯ ꓟꓳꓸ ꓡꓳꓸ ꓠꓬ ꓕꓯ ꓬꓲ ꓪꓴꓸ ꓕꓲ ꓘꓶꓽ ꓗꓪ ꓠꓬ ꓐꓬꓱꓽ ꓔꓯ ꓣꓱꓽ ꓙˍ ꓟ ꓐꓬꓱꓽ ꓐꓯˍ ꓟ ꓠꓬ ꓢꓯꓸ ꓐꓬꓱꓽ ꓫꓵꓻ ꓐꓬꓱꓽ ꓮꓽ ꓙꓵ ꓐꓬꓱꓽ ꓥ꓿ ꓬꓲ ꓐꓬꓱꓽ ꓔꓯ ꓣꓱꓽ ꓙˍ ꓟ ꓠꓲꓽ ꓤ ꓢꓲ ꓤ ꓔꓯ ꓣꓱꓽ ꓙˍ ꓟ ꓔꓯ ꓐꓯ ꓠꓲꓹ ꓫꓵ ꓫꓵꓽ ꓥ ꓪ꓿ ꓕꓲ ꓗꓪ ꓓ-ꓠꓲ-ꓡꓲ 6 ꓕꓱ 28 ꓝꓲꓸ ꓠꓯꓸꓼ ꓗꓪ ꓓ-ꓠꓲ-ꓡꓲ 6 ꓕꓱ 28 ꓝꓲꓸ ꓕꓲ ꓗꓪ ꓕꓱ ꓡꓱ ꓐꓳ ꓔ ꓡꓳ꓿ ꓓ-ꓠꓲ-ꓡꓲ ꓠꓽ ꓓ-ꓬꓳ-ꓢꓷ ꓪ ꓔꓲ ꓣꓱꓽˍ ꓟ ꓦꓬꓼ ꓠꓬꓲ ꓗꓪ ꓐꓰ ꓒ-ꓫ ꓡ ꓞꓳ ꓘꓳ-ꓣ-ꓫꓵ ꓪ ꓔꓲ ꓣꓱꓽˍ ꓟ ꓦꓬꓼ ꓠꓬꓲ ꓗꓪ ꓛꓲ ꓜꓶꓻ ꓙꓳ ꓟꓯꓻ ꓙꓳ ꓢꓲ ꓠꓬꓲ ꓶꓼ ꓛꓳ ꓫꓱꓹ ꓛꓳ ꓢꓲ ꓓꓽ ꓠꓬꓲ ꓬꓰˍ ꓡꓳ꓿ ꓓꓽ ꓠꓬꓲ ꓐꓯˍ ꓟ ꓠꓬ ꓪ ꓔꓲ ꓠꓯꓸ ꓘꓪ ꓟꓲꓽ ꓟꓯꓻ ꓢꓴ ꓔꓯ ꓐꓱ ꓫꓵꓽ ꓥꓳ꓿ ꓖꓳ ꓠꓬꓲ ꓟꓽ ꓓ ꓟꓲꓽ ꓟꓯꓻ ꓢꓴ ꓟ ꓠꓽ ꓠꓲ ꓓꓽ ꓠꓬꓲ ꓟ ꓥꓳ꓿ ꓡꓲ ꓢꓴ ꓥꓪ ꓠꓬ ꓓꓽ ꓠꓬꓲ ꓐꓯ ꓗꓴꓸ ꓥꓳ꓿ ꓪ ꓔꓲ ꓠꓯꓸ ꓘꓪ ꓕꓲ ꓣꓳ ꓟ ꓪꓴꓸ ꓟ ꓠꓬ ꓟꓲꓽ ꓟꓯꓻ ꓢꓴ ꓟ ꓡꓲ ꓜꓶꓻ ꓗꓳꓸ ꓬꓰ꓿ ꓮꓸ ꓫꓵ ꓪꓴꓸ ꓠꓬꓲ ꓕꓱ ꓡꓱ ꓐꓯ ꓠꓲꓹ ꓫꓵˍ꓿ ꓓ-ꓠꓲ-ꓡꓲ ꓦꓬꓼ ꓠꓬꓲ ꓗꓪ ꓠꓬ ꓐ-ꓐꓲ-ꓡꓶ ꓢꓴ ꓠꓬ ꓐꓬꓱꓽ ꓔꓯ ꓠꓲꓽ ꓔꓯ ꓢꓲ ꓔꓯ ꓪꓴꓸ ꓓꓵ ꓕꓵꓼ ꓢꓴ ꓣꓱꓽ ꓙ ꓢꓴ ꓥꓳ꓿ ꓠꓱ-ꓐꓴ-ꓘꓹ-ꓠꓱ-ꓤ ꓠꓬ 60 ꓛꓬ ꓟꓴˍ ꓟ ꓫꓵꓻ ꓐꓬꓱꓽ ꓫꓬꓹ ꓒ ꓟ ꓥꓳ꓿ ꓠꓱ-ꓐꓴ-ꓘꓹ-ꓠꓱ-ꓤ ꓳꓸ ꓟ ꓑ ꓕꓲ ꓗꓪ ꓠꓬ ꓐꓲ-ꓡꓶ-ꓕꓲ-ꓫꓬ-ꓤ꓾ ꓐꓲ-ꓡꓶ-ꓕꓲ-ꓫꓬ-ꓤ ꓥ ꓟꓲ ꓠꓲꓽ ꓔꓯˍ ꓓꓰ ꓣꓱꓽ ꓙ ꓟ ꓑꓶꓸ ꓓꓴ ꓡꓯꓼ ꓒꓯꓹ ꓕꓲ ꓐꓽ ꓓꓳ ꓡ ꓢꓲ ꓠꓲ ꓐꓳ ꓡ ꓢꓲ ꓮ ꓡꓲ ꓟ ꓠꓲꓹ ꓟꓽ ꓗꓴꓸ ꓓꓴ ꓟ ꓥꓳ ꓕꓲ꓿ ꓮ ꓕꓯ ꓠꓬ ꓓ-ꓬꓳ-ꓢꓷ ꓪ ꓔꓲ ꓘꓳ-ꓣ-ꓫꓵ ꓪ ꓔꓲ ꓕꓱ ꓡꓲ ꓜꓶꓻ ꓟ ꓗꓪ ꓥ ꓟꓲ ꓮ ꓡꓲ ꓕꓲ ꓣꓳ ꓪ ꓔꓲ ꓣꓱꓽ ꓡ ꓥ ꓟꓲ ꓓ-ꓠꓲ-ꓡꓲ ꓠꓽ ꓠꓲ ꓚꓰꓼ ꓢꓴ ꓪꓴ-ꓢ ꓔꓯ ꓣꓱꓽ ꓙ ꓟ ꓑꓶꓸ ꓓꓴ ꓠꓲꓽ ꓐꓬꓱꓽ ꓢꓲ ꓐꓬꓱꓽ ꓔꓯ ꓣꓱꓽ ꓙ ꓢꓴ ꓡꓲ ꓜꓶꓻ ꓗꓳꓸ ꓬꓰ ꓥ ꓟꓲ ꓬꓲ ꓔꓯ ꓟ ꓠꓬ ꓕꓲ ꓜꓶꓻ ꓟ ꓠꓬ ꓡꓲ ꓜꓶꓻ ꓔꓯ ꓕꓽ ꓬꓰ ꓥ ꓐꓯ ꓠꓲꓹ ꓫꓵ ꓫꓵꓽ ꓥ ꓪ꓿ ꓮꓸ ꓫꓵ ꓪꓴꓸ ꓠꓬꓲ ꓟꓴꓽ ꓗꓪ ꓟꓲ ꓠꓯ ꓚꓰꓼ ꓢꓴ ꓟꓳꓻ ꓡꓳꓹ ꓬꓰ ꓢꓴ ꓔꓯ ꓙꓳ ꓒꓵꓽ ꓟ ꓠꓬ ꓓ-ꓠꓲ-ꓡꓲ ꓐꓴ ꓜꓶꓻ ꓥ ꓡꓳ꓿ ꓓ-ꓠꓲ-ꓡꓲ ꓐꓴ ꓠꓽ ꓜꓽ ꓠꓱ ꓕꓳ ꓶ ꓢꓪꓸ ꓕꓯ ꓡꓰ ꓮꓽ ꓘꓶꓸ ꓪꓴ-ꓢ ꓔꓯ ꓙꓳ ꓒꓵꓽ ꓗꓴꓸ ꓢꓲ ꓠꓲ ꓳ ꓛꓬ ꓠꓲꓹ ꓛꓵꓽ ꓢꓲ ꓬꓲꓻ ꓙꓬ ꓡꓰ ꓖꓶ ꓓꓳ ꓡꓯ ꓐꓯ ꓢꓴ ꓕꓲ ꓣꓳ ꓟ ꓥ ꓪ꓿ ꓪꓴ-ꓢ ꓡꓰ ꓬꓲ ꓪꓽ ꓔꓯ ꓛꓵꓽ ꓔꓴ ꓛꓵꓽ ꓔꓴ ꓟ ꓑꓶꓸ ꓓꓴ ꓗꓴꓷꓼ ꓫꓴ ꓔꓯ ꓙꓵꓽ ꓢꓴ ꓒꓬꓱꓼ ꓡ ꓖꓴ ꓠꓲꓹ ꓖꓳꓽ ꓢ ꓟꓲ ꓐꓯ ꓖꓴ ꓟꓽ ꓓ꓿ ꓠꓲꓹ ꓖꓳꓽ ꓥ ꓟꓲ ꓮꓸ ꓔꓳꓸ ꓐꓱ ꓗꓪ ꓐꓰ ꓥ ꓟꓲ ꓡꓽ ꓟ ꓐꓱ ꓗꓪ ꓐꓰ ꓥ ꓟꓲ ꓕꓱ ꓡꓱ ꓚꓬꓴ ꓙ ꓗꓷ ꓮꓸ ꓫꓵ ꓪꓴꓸ ꓠꓬꓲ ꓥ ꓡ꓿ ꓪꓴ-ꓢ ꓠꓬ ꓚꓰꓼ ꓢꓴ ꓥ ꓢꓲ ꓪꓽ ꓠꓬꓲ ꓢꓴ ꓔꓯ ꓔ ꓢꓴ ꓠꓬ ꓣꓳꓽ ꓟꓲ ꓪꓽ ꓠꓬꓲ ꓟ ꓑꓯꓹ ꓟꓶ ꓡꓰꓳ꓿ ꓮꓸ ꓔꓳꓸ ꓟꓲ ꓣꓳꓽ ꓔꓯ ꓟꓽ ꓞꓹ ꓡ ꓪ꓿ ꓕꓱ ꓡꓱ ꓗꓷ ꓡꓰ ꓐꓷ ꓬꓲꓼ ꓤ ꓠꓬꓲ ꓤ ꓐꓴ ꓠꓲꓽ ꓐꓬꓱꓽ ꓢꓲ ꓐꓬꓱꓽ ꓔꓯ ꓣꓱꓽ ꓙ ꓢꓴ ꓠꓬ ꓕꓲ ꓑꓹ ꓤ ꓓꓳ ꓡ ꓟ ꓟꓬ ꓬꓰˍ ꓟ ꓟꓴ ꓗꓴꓸˍ ꓡꓰ ꓐꓰ ꓬꓲ ꓖꓳ ꓡꓱ ꓦꓬꓼ ꓠꓬꓲ ꓗꓳꓸ ꓙꓰ ꓔꓬ ꓓꓴ ꓟ ꓥ ꓪ꓿ ꓕꓱ ꓟ ꓣꓳ ꓢꓷꓹ ꓓꓴ ꓟ ꓥꓳ꓿ ꓪꓴ-ꓢ ꓔꓯ ꓣꓱꓽ ꓙ ꓢꓴ ꓔꓯ ꓟꓳꓸ ꓡꓳꓸ ꓠꓬ ꓕꓯ ꓟꓴꓽ ꓖꓪ ꓕꓳ ꓶ 91 ꓕꓱ 16 ꓝꓲꓸ ꓗꓪ ꓐꓯˍ ꓕꓯ ꓥꓪ ꓡꓰ ꓬꓲ ꓔꓯ ꓜꓶꓻ ꓫꓵˍ ꓟ ꓡꓰ ꓠꓲꓹ ꓘꓪ ꓫꓵ ꓡꓰ ꓝꓲˍ ꓥ ꓐꓯˍ ꓟ ꓬꓲ ꓙ ꓟꓳ ꓘꓶꓽˍ ꓟꓲ ꓕꓱ ꓡꓱ ꓙꓳ ꓥ꓿ ꓠꓬꓲꓸ ꓟꓲ ꓣꓳꓽ ꓥ ꓟꓲ ꓮꓽ ꓘꓶꓸ ꓧꓪꓸ ꓛꓲ ꓢꓲ ꓮ ꓟꓶ ꓣꓳꓽ ꓜꓶꓻ ꓣꓳꓽ ꓦꓬꓼ ꓠꓬꓲ ꓗꓪ ꓣꓳꓽ ꓠꓬ ꓠꓲꓽ ꓐꓬꓱꓽ ꓑꓵꓹ ꓢꓲ ꓣꓳꓽ ꓦꓲ ꓗꓪ ꓟꓽ ꓗꓷ ꓦ꓿ ꓖꓳ ꓡꓱ ꓥ ꓟꓲ ꓣꓳꓽ ꓠꓲꓽ ꓐꓬꓱꓽ ꓟ ꓠꓬ ꓮ ꓕꓯꓽ ꓟꓲ ꓣꓳꓽ ꓛꓲ ꓔꓱꓽ ꓗꓪ ꓟꓯꓻ ꓙꓳˍ ꓟ ꓡꓰ ꓐꓰ ꓗꓷ ꓗꓹ꓿ ꓕꓳ ꓡ ꓢ ꓐꓯ ꓠꓴ ꓟ ꓫꓸ ꓕꓱ ꓓꓴ ꓐꓯˍ ꓟ ꓩꓴ ꓐꓯˍ ꓟ ꓕꓱ ꓟ ꓥ ꓟꓲ ꓠꓲꓽ ꓐꓬꓱꓽ ꓔꓲ ꓥ꓿ ꓠꓴ ꓙꓲ ꓙꓲ ꓚꓬꓹ ꓠꓬꓲ ꓕꓳ ꓡ ꓢ ꓟ ꓫꓸ ꓕꓱ ꓓꓴ ꓟ ꓠꓬꓲ ꓛꓲ ꓪꓽ ꓠꓬꓲˍ ꓟ ꓔꓯ ꓠꓴ ꓢꓪꓸ ꓠꓬꓲ ꓤ ꓠꓱ ꓤ ꓮ ꓪꓴ ꓮ ꓖꓶ ꓖꓶ ꓡꓰ ꓐꓯ ꓟꓽ ꓗꓴꓸ ꓢꓰ ꓕꓲ ꓘꓳꓽ ꓡꓰ ꓟꓽ ꓙꓳˍ ꓟ ꓞꓳ ꓡ ꓢ ꓟ ꓕꓱ ꓡꓱ ꓟꓸ ꓪꓴ ꓓ ꓠꓬ ꓐꓲ ꓫꓬꓼ ꓫꓴꓽ ꓔ ꓓꓴ ꓟ ꓡꓰ ꓗꓹ ꓠꓽ ꓬꓲ ꓗꓴ ꓪꓴꓸ ꓠꓬ ꓛꓲ ꓪꓽ ꓠꓬꓲˍ ꓟ ꓢꓯꓼ ꓐꓲ ꓞꓹ ꓬꓰ ꓐꓷ꓿ ꓮ ꓡꓲ ꓖꓶ ꓐꓯˍ ꓟ ꓠ ꓖꓪ ꓔꓶꓸ ꓠꓬꓲ ꓔꓶꓸ ꓠꓲ ꓔ ꓖꓶ ꓠꓲ ꓕꓳ ꓡ ꓫꓸ ꓕꓱ ꓓꓴ ꓟ ꓕꓱ ꓐꓯ ꓪꓴ ꓡ ꓕꓽ ꓞꓰꓼ ꓢꓲ ꓟꓶ ꓓꓴꓽ ꓠꓲ ꓞꓳ ꓪ ꓡꓰ ꓧꓳ ꓛꓲ ꓠꓲ ꓞꓳ ꓪ ꓬꓲ ꓡꓱꓹ ꓟꓽ ꓡꓱ ꓡ ꓪꓴꓸ ꓗꓪ ꓞꓳ ꓓꓳꓽ ꓡꓰ ꓓꓴ ꓟ ꓓꓴ ꓥꓳ꓿ ꓣꓳ ꓫꓸ ꓕꓱ ꓓꓴ ꓣꓳ ꓡꓰ ꓔꓯꓹ ꓔ ꓓꓴ ꓟ ꓮꓸ ꓓꓲꓽ ꓪꓽ ꓠꓬꓲ ꓫꓬꓼ ꓐꓷ ꓐꓯ ꓓꓴ ꓟ ꓕꓱ ꓡꓱ ꓢꓷꓸ ꓪ ꓓꓻ ꓥ꓿ ꓕꓲ ꓟ ꓫꓵꓽ ꓪꓴꓸ ꓠꓬꓲ ꓠꓬꓲꓸ ꓟꓲ ꓣꓳ ꓤ ꓣꓳ ꓠꓱ ꓤ ꓙꓳ ꓠꓱ ꓙꓳ ꓢꓴ ꓐꓴ ꓔꓯ ꓕꓱ ꓡꓱ ꓢꓯꓼ ꓖꓶ ꓠꓲꓹ ꓫꓵˍ꓿ ꓤ ꓠꓱ ꓠꓽ ꓕꓲ ꓘꓳꓼ ꓪ ꓡꓳ ꓓꓴ ꓟ ꓠꓽ ꓟꓬ ꓢꓶꓽ ꓠꓽ ꓠꓴ ꓠꓽ ꓠꓬꓲ ꓠꓴ ꓡꓰ ꓟꓽ ꓢꓷꓸ꓿ ꓮ ꓟꓶ ꓢꓷꓸ ꓡꓯꓸ ꓡ ꓐꓰ ꓖꓪ ꓮꓸ ꓔꓳꓸ ꓢꓯꓼ ꓟ ꓡꓰ ꓕꓲ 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 ꓘꓰꓸ ꓘꓰꓸ ꓔꓶ ꓓꓳꓽˍ ꓕꓽ ꓫꓸ ꓠꓯꓼ ꓪꓽ ꓠꓬ ꓡꓰ ꓗ ꓡ ꓓꓳˍ ꓐꓰ ꓠꓴ ꓓꓵꓽ ꓙˍ ꓡ꓿ ꓥ ꓠꓴꓽ ꓠꓬ ꓪꓴ-ꓢ ꓮꓸ ꓠꓽ ꓥ ꓟ ꓑꓶꓸ ꓓꓴ ꓮꓸ ꓠꓽ ꓠꓬ ꓟꓽ ꓡꓳ ꓠꓬ ꓟꓽ ꓓ꓿ ꓟꓽ ꓡꓳ ꓖꓶ ꓟ ꓐꓯ ꓠꓬ ꓠꓽ ꓫꓸ ꓠꓯꓼ ꓪ ꓠꓬꓲ ꓠꓴ ꓠꓴ ꓗꓪ ꓡꓳ ꓠꓬꓹ ꓢꓲ ꓥꓳ ꓡꓯ ꓮꓸ ꓫꓵ ꓕꓲ ꓘꓶꓽ ꓪꓴꓻ ꓖꓶ ꓟꓽ ꓡꓳ ꓫꓵꓽ ꓔꓲ ꓫꓵꓽ ꓬꓲ ꓖ ꓡꓰ ꓟꓽ ꓥ꓿ ꓥꓪ ꓠꓴꓽ ꓔꓯ ꓕꓱ ꓡꓱ ꓐꓯ ꓡ꓿ ꓠꓬꓲꓸ ꓟꓲ ꓣꓳ ꓞꓲꓼ ꓣꓳˍ ꓟ ꓤ ꓠꓱ ꓤ ꓐꓴ ꓔꓯ ꓫꓸ ꓕꓱ ꓓꓴ ꓟ ꓕꓱ ꓡꓱ ꓟꓸ ꓦ ꓕꓽ ꓬꓲ ꓙꓱꓽ ꓟꓸ ꓦ ꓕꓽ ꓮ ꓟꓬ ꓫꓵꓽ ꓙꓬ ꓡꓰ ꓓꓴ ꓟ ꓔꓯ ꓠꓴ ꓓꓵꓽ ꓙ ꓠꓬꓲ ꓠꓬ ꓢꓶꓽ ꓙꓬ ꓡꓰ ꓮꓸ ꓫꓵ ꓙꓬ ꓡꓰ ꓠꓬ ꓢꓶꓽ ꓟꓽ ꓟꓳꓻ ꓡꓳ꓿ ꓕꓲ ꓠꓶꓸ ꓔ ꓕꓽ ꓡꓰ ꓮꓸ ꓔꓳꓸ ꓢꓯꓼ ꓟ ꓕꓲ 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 ꓑꓶꓽ ꓠꓬ ꓤ ꓠꓱ ꓔꓯ ꓧꓪꓹ ꓕꓲ ꓕꓲ ꓕꓱ ꓡꓰ ꓟꓽ ꓥ ꓡꓯꓼ ꓗꓪ ꓕꓲ ꓕꓸ ꓛꓲ ꓕꓲ ꓘꓰꓸ ꓡꓰ ꓕꓲ ꓜꓲꓽ ꓓꓳꓻ ꓗꓹ ꓠꓬ ꓪ꓿ ꓪꓴꓸ ꓖꓶ ꓞꓳ ꓟꓳꓽ ꓟ ꓮꓽ ꓘꓶꓸ ꓟꓲꓽ ꓟ ꓔꓲ ꓞꓹ ꓠꓲꓹ ꓟꓽ ꓓ ꓣꓳ ꓔꓯ ꓟꓽ ꓘꓶꓻ ꓡꓶꓽ ꓡ ꓡꓯ꓿ ꓮ ꓟꓽ ꓟꓸ ꓦ ꓕꓽ ꓟꓽ ꓘꓶꓻ ꓡꓶꓽ ꓡ ꓪ꓿ ꓗꓸ ꓠꓯꓸ ꓬꓲ ꓜꓶꓻ ꓠꓯꓸꓼ ꓗꓪ ꓜꓽ ꓖꓴ ꓡꓯꓸ ꓡꓰ ꓒꓳꓹ ꓠꓬꓲ ꓟꓽ ꓟꓶˍ ꓕꓽ ꓮꓸ ꓫꓵ ꓒꓬꓱꓼ ꓡ ꓟꓽ ꓟꓳꓻ ꓡꓳ꓿ ꓠꓬ ꓢꓶꓽ ꓟ ꓟꓽ ꓟꓳꓻ ꓡꓳ꓿ ꓠꓸ ꓡꓰ ꓬꓰ ꓖꓶ ꓕꓳ ꓶ ꓢꓳ ꓖꓶ ꓠꓲ ꓟꓸ ꓟ ꓟ ꓠꓬ ꓐꓳ ꓦ ꓪ ꓣꓳꓽ ꓟꓽ ꓟꓳꓻ ꓪ꓿ ꓮ ꓓꓲ ꓪꓴꓽ ꓧꓶ ꓮꓽ ꓟ ꓪꓴꓽ ꓧꓶ ꓮꓽ ꓐꓽ ꓟ ꓓꓲ ꓪꓴꓽ ꓧꓶ ꓮꓸ ꓫꓵ ꓬꓲ ꓛꓲ ꓠꓯ ꓞꓲꓼ ꓠꓬ ꓧꓳꓽ ꓛꓲ ꓮꓳ ꓕꓽ ꓡꓰ ꓬꓲ ꓛꓲ ꓠꓴ ꓤ ꓠꓱ ꓠꓬ ꓢꓶꓽ ꓟ ꓕꓲ ꓗꓹ ꓪ ꓟ ꓢꓯꓼ ꓐꓽ ꓪ ꓟ ꓐꓯ ꓪ ꓠꓬ ꓢꓶꓽ ꓛꓬ ꓓꓴ ꓟ ꓟꓶ ꓒꓵꓽ ꓟꓶ ꓒꓵꓽ ꓟ ꓖꓶ ꓠꓲ ꓪꓴꓻ ꓛꓲ ꓕꓲ ꓟ ꓣꓳ ꓫꓸ ꓣꓳ ꓧꓪ꓿ ꓮꓸ ꓫꓵ ꓪꓴꓸ ꓠꓬꓲ ꓣꓳ ꓖꓶ ꓟꓽ ꓙ ꓟꓳ ꓥꓳ ꓝꓮꓲ ꓖꓶ ꓣꓳ ꓖꓶ ꓠꓲ ꓪꓴꓸ ꓑꓽ ꓟ ꓢꓯꓼ ꓓꓴ ꓕꓲ ꓗꓸ ꓠꓯꓸ ꓓ ꓖꓶ ꓠꓴ ꓞꓳ ꓟꓳꓽ ꓠꓹ ꓟꓶ 90 ꓘꓳꓼ ꓖꓪ ꓖ ꓡ ꓟꓵꓽ ꓗꓪ ꓠꓻ ꓟ ꓓꓳꓽ ꓟ ꓐꓯ ꓟ ꓕꓲ ꓦꓬꓼ ꓘꓳꓼ ꓡꓰ ꓡꓳꓽ ꓪ꓿ ꓪꓴꓽ ꓟ ꓗꓽ ꓢꓷ ꓠꓬ ꓟꓳꓻ ꓢꓲ ꓥ ꓢ ꓞꓲ ꓟꓽ ꓚꓰꓼ ꓞꓳ ꓟꓴꓽ 90 ꓕꓲ ꓦꓬꓼ ꓘꓳꓼ ꓡꓳꓸ ꓫꓵꓽ ꓪꓴꓽ ꓪꓴꓽ ꓠ ꓗꓹ ꓟ ꓕꓶꓽ ꓕꓶ ꓢꓷ ꓚꓪ ꓪꓴꓽ ꓢꓰꓽ ꓕꓲ ꓫꓵꓽ ꓠꓽ ꓕꓽ ꓟꓽ ꓟꓳꓻ ꓚꓳ ꓟꓽ ꓐꓯ ꓖꓳ ꓥ꓿ ꓮꓸ ꓫꓵ ꓪꓴꓸ ꓠꓬꓲ ꓥ ꓡ꓿ ꓞꓳ ꓟꓴꓽ ꓜꓶꓻ ꓗꓪ ꓠꓬ ꓕꓲ ꓫꓵꓽ ꓟꓳꓻ ꓓꓴ ꓬꓲ ꓐꓬꓱꓽ ꓟꓳꓻ ꓓꓴ ꓗꓷ ꓟꓽ ꓙꓳ ꓑꓶꓸ ꓓꓴ ꓟꓬ ꓢꓶꓽ ꓟ ꓠꓽ ꓡꓲ ꓡꓲ ꓙꓰ ꓟꓽ ꓓ꓿ ꓖꓳ ꓡꓱ ꓥ ꓟꓲ ꓕꓱ ꓡꓱ ꓗꓷ ꓡ ꓟ ꓦꓬꓼ ꓠꓬꓲ ꓟꓲ ꓔꓳꓹ ꓜꓳꓽ ꓡ ꓠ ꓔ ꓥ꓿ ꓮ ꓕꓯ ꓠꓯ ꓢꓯꓸ ꓐꓬꓱꓽ ꓕꓱ ꓟ ꓗꓪ ꓔꓱꓹ ꓠꓬꓲ ꓟ ꓑꓶꓸ ꓓꓴ ꓣꓳ ꓠꓹ ꓫꓵꓹ ꓟꓽ ꓢꓷꓸ꓿ ꓖꓳ ꓖꓶ ꓤ ꓠꓱ ꓐꓴ ꓠꓽ ꓢꓷꓸ ꓠꓲꓹ ꓢꓪꓸ ꓕꓽ ꓠꓽ ꓮꓸ ꓫꓵ ꓠꓬꓲꓸ ꓬꓰ ꓖꓳ ꓫꓵꓽ ꓓꓳ ꓡ꓾ ꓠꓲꓽ ꓠꓬꓲꓸ ꓬꓰ ꓠꓲꓽ ꓓꓳ ꓡ꓾ ꓛꓬꓽ ꓟꓵꓽ ꓠꓬꓲꓸ ꓬꓰ ꓛꓬꓽ ꓟꓵꓽ ꓓꓳ ꓡ꓾ ꓪꓽ ꓚꓲ ꓠꓬꓲꓸ ꓬꓰ ꓪꓽ ꓚꓲ ꓓꓳ ꓡ ꓥꓳ ꓡꓯ꓿ ꓕꓳ ꓟ ꓣꓳ ꓐꓳ ꓟꓽ ꓘꓴ ꓡ ꓥꓳ ꓡꓯ ꓥ꓿ ꓪꓴꓸ ꓗꓪ ꓣꓳ ꓕꓳ ꓗꓪ ꓠꓴ ꓡꓲ ꓐꓳ ꓢꓲ ꓠꓬꓲ ꓩꓴ ꓠꓯ ꓮꓸ ꓫꓵ ꓟ ꓙꓵꓽ ꓠꓬ ꓠꓲꓽ ꓥꓳꓽ ꓢꓲ ꓥꓳꓽ ꓥ ꓕ ꓑꓳꓸ ꓙꓵꓽ ꓓꓳ ꓡ ꓪ꓿ ꓪꓴꓸ ꓡꓰ ꓓꓳ ꓡ ꓕꓽ ꓡꓰ ꓬꓰ ꓤ ꓠꓱ ꓕꓲ ꓤ ꓟ ꓪꓴꓸ ꓠꓶꓸ ꓠꓯꓸꓼ ꓗꓪ ꓪꓴꓸ ꓟ ꓔꓯ ꓓꓰ ꓓꓵꓽ ꓙ ꓚꓱꓹ ꓪꓴꓸ ꓠꓶꓸ ꓟ ꓪꓴꓸ ꓗꓪ ꓗꓸ ꓡꓰ ꓖꓳ ꓢꓲ ꓠꓲ ꓙ ꓖꓴ ꓫꓱꓽ ꓚꓪ ꓡꓰ ꓡꓰ ꓬꓲ ꓔ ꓔꓬ ꓡꓰ ꓡꓰ ꓕꓲ ꓗꓪ ꓟꓯꓻ ꓖꓳ ꓫꓬ ꓠꓲ ꓗꓪ ꓜꓸ ꓡꓰ ꓖꓳ ꓫꓬ ꓠꓲ ꓪꓴꓸ ꓔꓯ ꓮꓸ ꓫꓵ ꓒꓬꓱꓼ ꓡ꓿ ꓪꓴ-ꓢ ꓚꓱꓹ ꓟ ꓠꓬꓲꓸ ꓤ ꓥꓳ ꓐꓯ ꓪꓴ-ꓢ ꓔꓯ ꓙꓳ ꓒꓵꓽ ꓗꓴꓸ ꓡ ꓠꓯ꓿ ꓖꓳ ꓡꓱ ꓥ ꓟꓲ ꓧꓪꓽ ꓗꓳ ꓓꓱ ꓠꓲꓹ ꓧꓪꓽ ꓫꓵ ꓚꓱꓹ ꓧꓪꓽ ꓗꓳ ꓓꓱ ꓗꓹ ꓛꓲ ꓛꓱꓽ ꓔꓯ ꓠꓬꓲꓸ ꓪꓴꓸ ꓡ ꓕꓽ ꓬꓲ ꓜꓶꓻ ꓠꓯꓸꓼ ꓗꓪ ꓳꓸ ꓟ ꓠꓲ ꓑꓲꓸ ꓖꓴ ꓢꓲ ꓠꓲ ꓬꓲ ꓜꓶꓻ ꓦꓬꓼ ꓠꓬꓲ ꓠꓯꓸꓼ ꓗꓪ ꓒꓬꓱꓼ ꓡ ꓟꓽ ꓓ꓿ ꓫꓸ ꓙꓵ ꓟꓽ ꓙꓲ ꓓꓴ ꓓꓵꓽ ꓙ ꓪꓴꓽ ꓧꓶ ꓓꓴ ꓓꓳ ꓡ ꓗꓴ꓿ ꓞꓳ ꓟꓳꓽ ꓐꓴ ꓠꓽ ꓮꓸ ꓫꓵ ꓟꓽ ꓢꓷ ꓟꓽ ꓢꓲꓽ ꓟꓽ ꓫꓬ ꓟ ꓕꓽ ꓬꓰ ꓦꓬꓼ ꓛꓳꓽ ꓕꓽ ꓧꓪ꓿ ꓪꓴꓸ ꓡꓰ ꓣꓳ ꓠꓽ ꓡꓱꓼ ꓡꓯꓼ ꓐꓯ ꓘꓴ ꓥꓳ꓿ ꓣꓳ ꓕꓱ ꓗꓪ ꓕꓳ ꓡꓱ ꓢꓯꓸ ꓐꓬꓱꓽ ꓟ ꓔꓯ ꓡꓳꓸ ꓪꓴꓽ ꓕꓽ ꓦꓬꓼ ꓛꓳꓽ ꓧꓪ ꓗꓹ ꓓꓴ ꓟ ꓠꓽ ꓢ ꓞꓲ ꓟꓽ ꓛꓲ ꓫꓵꓽ ꓦꓬꓼ ꓛꓳꓽ ꓧꓪ ꓗꓴꓸ ꓥꓳ ꓟꓽ ꓜꓯꓼ ꓪꓴꓸ ꓗꓪ ꓢꓳ ꓟꓶ ꓡꓰ ꓖꓴ ꓪ꓿ ꓣꓳ ꓤ ꓣꓳ ꓠꓱ ꓮꓽ ꓙꓵ ꓥ ꓟꓲ ꓪꓴꓸ ꓡꓰ ꓪꓴ-ꓢ ꓚꓱꓹ ꓗꓪ ꓐꓬ ꓡꓰ ꓚꓱꓹ ꓟꓲ ꓕꓱ ꓡꓱ ꓙꓳ ꓠꓸ ꓥ꓿ ꓪꓴꓸ ꓡꓰ ꓥ ꓟ ꓑꓶꓸ ꓓꓴ ꓮꓽ ꓠꓱ ꓢꓴ ꓠꓬ ꓢꓯꓸ ꓐꓬꓱꓽ ꓔꓯ ꓣꓱꓽ ꓙ ꓕꓯ ꓪꓴ-ꓢ ꓟꓽ ꓗꓹ ꓛꓲ ꓟ ꓑꓶꓸ ꓓꓴ ꓓ-ꓠꓲ-ꓡꓲ ꓐꓴ ꓔꓯ ꓠꓬ ꓡꓲ ꓜꓶ ꓗꓪ ꓛꓲ ꓢꓯꓸ ꓔꓬ ꓝꓲ ꓐ-ꓐꓲ-ꓡꓶ ꓗꓪ ꓟ ꓪ ꓔꓲ ꓡꓲ ꓣꓳ ꓗꓳꓸ ꓙꓰ ꓥ ꓟꓲ ꓜꓶꓻ ꓙꓳ ꓟꓯꓼ ꓙꓳ ꓝꓲ꓿ ꓠꓬꓲꓸ ꓟꓲ ꓣꓳ ꓥ ꓟꓲ ꓕꓱ ꓡꓱ ꓗꓷ ꓡꓰ ꓠꓹ ꓟ ꓣꓳ ꓟꓬ ꓢꓶꓽ ꓓꓵꓽ ꓙ ꓚꓱꓹ ꓤ ꓠꓱ ꓐꓴ ꓔꓯ ꓥ ꓟꓲ ꓮꓽ ꓐꓽ ꓟ ꓣꓱꓽ ꓢꓴ ꓐꓴ ꓠꓬ ꓬꓲ ꓜꓶ ꓐꓰ ꓧꓳꓽ ꓙ ꓟꓸ ꓙ ꓠꓹ ꓟ ꓣꓳ ꓚꓲ ꓥ꓿ ꓗꓸ ꓠꓯꓸ ꓬꓲ ꓪꓴꓽ ꓡ ꓝꓲ ꓫꓬꓹ ꓔꓱꓹ ꓐꓱ ꓦꓲ ꓠꓯ ꓮ ꓕꓽ ꓟ ꓟꓽ ꓛꓲ ꓜꓯꓼ ꓡ ꓤ ꓢꓲ ꓫꓬꓹ ꓔꓱꓹ ꓠ ꓥ ꓕꓱ ꓠꓴ ꓮ ꓕꓽ ꓟ ꓕꓱ ꓪ ꓕꓳ ꓛꓲ ꓗꓷ ꓡꓳ ꓘꓶꓸ ꓟ ꓠꓲ ꓑꓱꓽ ꓘꓱꓹ ꓤ ꓡꓳ ꓘꓶꓸ ꓫꓵꓸ ꓡ ꓙꓲꓽ ꓙꓲꓽ ꓙ ꓟꓳ ꓟꓴ ꓮꓽ ꓔꓳ ꓐꓯ ꓘꓱꓹ ꓘꓱꓹ ꓖꓴ ꓡꓳ ꓮꓸ ꓫꓵ ꓒꓬꓱꓼ ꓡ ꓢꓲ ꓟꓽ ꓘꓱꓹ ꓬꓰ ꓕꓽ ꓢꓲ ꓙ ꓟꓳ ꓠ ꓔ ꓪꓴꓸ ꓠꓬꓲ ꓣꓳ ꓤ ꓣꓳ ꓠꓱ ꓐꓴ ꓐꓱ ꓶ ꓐꓬ ꓡꓰ ꓠꓹ ꓟ ꓚꓱꓹ ꓮꓽ ꓐꓽ ꓟ ꓔꓯ ꓐꓯ ꓟꓽ ꓓ ꓡ ꓚꓱꓹ ꓬꓲ ꓫꓵꓹ ꓙꓵꓽ ꓟ ꓥ ꓟꓲ ꓮꓽ ꓘꓶꓸ ꓞꓲ ꓣꓳ ꓟ ꓦꓬꓼ ꓠꓬꓲ ꓗꓪ ꓐꓬꓱꓽ ꓚꓱꓹ ꓑꓶꓸ ꓓꓴ ꓥ ꓟꓲ ꓮꓽ ꓘꓶꓸ ꓟꓲ ꓕꓯꓽ ꓢꓲ ꓗꓪ ꓐꓬ ꓡ ꓠ ꓔꓳꓸ ꓫꓵꓽ ꓙꓳˍ ꓐꓷ꓿ ꓣꓳ ꓠꓬ ꓟꓽ ꓓꓵꓽ ꓙ ꓛꓲ ꓫꓵꓽ ꓥ ꓟꓲ ꓮꓸ ꓫꓵ ꓠꓽ ꓮꓸ ꓫꓵ ꓮꓽ ꓘꓶꓸ ꓐꓬꓱꓽ ꓠꓯꓸꓼ ꓗꓪ ꓕꓱ ꓡꓱ ꓟꓸ ꓔꓬ ꓟ ꓑꓶꓸ ꓓꓴ ꓞꓲ ꓣꓳ ꓟ ꓤ ꓠꓱ ꓤ ꓐꓴ ꓔꓯ ꓖꓶ ꓮꓽ ꓘꓶꓸ ꓔꓲ ꓠꓲ ꓣꓳ ꓖꓶ ꓠꓲ ꓪꓽ ꓘꓴ ꓢꓲ ꓠꓲ ꓮꓽ ꓐꓽ ꓟ ꓣꓱꓽ ꓢꓴ ꓐꓴ ꓥ ꓟꓲ ꓕꓱ ꓡꓱ ꓧꓪꓸ ꓛꓲ ꓓꓴ ꓬꓰ ꓡꓯ ꓐꓯ ꓠꓴ ꓟ ꓕꓱ ꓡꓱ ꓢꓯꓼ ꓖꓶ ꓠꓲꓹ ꓫꓵˍ ꓥ꓿ ꓖꓳ ꓟ ꓡꓰ ꓟꓽ ꓞꓲ ꓝꓮꓲ ꓠꓬ ꓐꓱꓽ ꓠꓯꓸꓼ ꓗꓪ ꓡꓳꓸ ꓠꓬ ꓕꓯ ꓓꓵꓽ ꓙ ꓚꓱꓹ ꓮꓽ ꓙꓵ ꓐꓬ ꓡꓰ ꓖꓴˍ꓿ ꓠꓬꓲꓸ ꓟꓲ ꓓꓵꓽ ꓙ ꓚꓱꓹ ꓥ ꓕ ꓑꓳꓸ ꓥ ꓟꓲ ꓪꓴꓸ ꓗꓪ ꓟ ꓔꓯ ꓟꓳꓻ ꓕꓽ ꓮꓸ ꓫꓵꓹ ꓕꓽ ꓐꓯ ꓟꓯꓼ ꓒ ꓟ ꓠꓲ ꓣꓳ ꓟꓶ ꓡ ꓢꓲ ꓠꓲ ꓠꓴ ꓮ ꓡꓲ ꓗꓪ ꓖꓰ ꓚꓪ ꓥ ꓐꓯ ꓕꓽ ꓧꓪꓽ ꓒꓴ ꓥꓳ ꓟꓯꓻ ꓔꓯ ꓢ ꓣꓳ ꓗꓪ ꓧꓪꓽ ꓒꓴ ꓥꓳ ꓢꓳ ꓢꓴ ꓕꓲ ꓣꓳ ꓟ ꓧꓪꓽ ꓒꓴ ꓥꓳ ꓕꓲ ꓠꓬꓲ ꓕꓲ ꓠꓬꓲ ꓧꓪꓽ ꓒꓴ ꓥꓳ ꓢꓳ ꓕꓲ ꓠꓬꓲ ꓕꓲ ꓠꓬꓲ ꓧꓪꓽ ꓒꓴ ꓥꓳ ꓟꓯꓼ ꓒ ꓟ ꓠꓲ ꓮ ꓗꓪ ꓖꓬ ꓐꓯ ꓧꓪꓽ ꓒꓴ ꓥꓳ ꓔꓯ ꓑꓯꓸ ꓡꓯ ꓑꓯꓸ ꓡꓯ ꓑꓯꓸ ꓡꓯ ꓑꓶꓸ ꓬꓰ ꓢꓲ ꓙꓳ ꓐ꓿ ꓪꓴꓸ ꓠꓶ ꓟ ꓙꓲ ꓟ ꓗꓪ ꓡꓰ ꓟꓯꓻ ꓖꓴ ꓫꓬ ꓠꓯ ꓪꓴꓸ ꓡꓰ ꓬꓲ ꓣꓳ ꓤ ꓣꓳ ꓠꓱ ꓔꓯ ꓠꓽ ꓠꓲ ꓪꓴꓸ ꓠꓶ ꓟ ꓗꓪ ꓡꓰ ꓪꓴ-ꓢ ꓟꓽ ꓠꓲꓹ ꓒꓴˍ ꓟ ꓐꓬꓱꓽ ꓚꓱꓹ ꓥ ꓠꓬ ꓪꓴ-ꓢ ꓟꓽ ꓠꓲꓹ ꓒꓴˍ ꓟ ꓬꓲ ꓫꓵꓹ ꓙꓵꓽ ꓟꓬ ꓢꓶꓽ ꓟꓽ ꓶꓻ ꓡꓰ ꓠꓹ ꓟ ꓕꓱ ꓡꓱ ꓔꓲ ꓮꓽ ꓘꓶꓹ ꓜ ꓟꓳ ꓙꓲꓽ ꓙꓳˍ ꓐꓷ꓿ ꓕꓱ ꓟ ꓠꓬ ꓮꓽ ꓐꓽˍ ꓟ ꓣꓱꓽ ꓢꓴ ꓐꓴ ꓶꓻ ꓓꓽ ꓟ ꓔꓲ ꓕꓲ ꓟ ꓥ ꓪ꓿ ꓮꓽ ꓟ ꓕꓲ ꓘꓶꓽ ꓥ ꓪ꓿ ꓙꓳ ꓗꓽ ꓓꓴ ꓔꓯ ꓟꓳꓸ ꓕꓲ ꓘꓶꓽ ꓟ ꓟ ꓥꓳ꓿ ꓠꓬꓲꓽ ꓘꓶꓽ ꓠꓬꓲꓽ ꓘꓶꓽ ꓕꓲ ꓘꓶꓽ ꓟ ꓠꓬ ꓑ ꓫꓬꓼ ꓵ 25 ꓕꓱ 1 ꓝꓲꓸ 9 ꓝꓲꓸ ꓗꓪ ꓛꓲ꓿ ꓑ ꓫꓬꓼ ꓵ 25 ꓕꓱ 1 ꓝꓲꓸ 9 ꓝꓲꓸ ꓗꓪ ꓛꓲ꓿ ꓫꓵꓻ-ꓕꓲ-ꓟꓷ ꓗꓪ ꓔꓬ ꓕꓯ ꓬꓲ ꓪꓽ ꓠꓬ ꓟꓳ-ꓮ-ꓐꓷ ꓮꓸ ꓟꓲꓽ ꓐꓴˍ ꓐꓰ ꓟꓽ ꓢꓲꓽ ꓟꓽ ꓫꓬꓽˍ ꓟ ꓬꓰˍ ꓡꓳ꓿ ꓟꓳ-ꓮ-ꓐꓷ ꓡ ꓞꓳ ꓐꓴ ꓠꓲꓽ ꓔꓲꓸˍ ꓕꓯ ꓬꓲ ꓪꓽ ꓮꓸ ꓟꓲꓽ ꓐꓴˍ ꓐꓰ ꓬꓲ-ꓢꓷ-ꓡꓰ ꓐꓴ ꓔꓯ ꓠꓲꓽ ꓔꓲ ꓑꓮꓲ ꓗꓪ ꓕꓴ ꓔꓯꓹ ꓡ ꓡꓳ꓿ ꓖꓳ ꓕꓯ ꓬꓲ ꓪꓽ ꓠꓬ ꓖꓳ ꓗꓪ ꓜꓽ ꓓꓳ ꓢꓲ ꓑꓸ-ꓡꓲ ꓐꓬꓱꓽ ꓔꓯ ꓢꓰꓼ ꓔꓲ ꓖꓶˍ ꓡꓳ꓿ ꓬꓲ-ꓢꓷ-ꓡꓰ ꓡ ꓞꓳ ꓠꓬ ꓑꓸ-ꓡꓲ ꓐꓬꓱꓽ ꓔꓯ ꓪꓴꓸ ꓓꓵ ꓕꓵꓼ ꓢꓲ ꓣꓱꓽ ꓙ ꓠꓬꓲ ꓬꓲ ꓧꓳꓽ ꓧꓪꓽ ꓠꓬ ꓬꓲ ꓪꓽ ꓔꓯ ꓮꓽ ꓘꓶꓸ ꓠꓲꓹ ꓟ ꓦꓶˍ ꓡꓳ꓿ 9 ꓝꓲꓸ ꓗꓪ ꓕꓲ ꓘꓶꓽ ꓵˍ ꓠꓲ ꓠꓻ ꓓꓱꓽ ꓗꓪ ꓐꓰ ꓫꓵꓻ ꓢꓴ ꓮꓽ ꓙꓵ ꓠꓬ 24000 ꓣꓳ ꓗꓷ ꓡꓰ ꓪ꓿ ꓞꓳ ꓤ ꓔꓯ ꓠꓽ ꓠꓲ ꓙꓱꓽ ꓤ ꓟ ꓤ ꓔꓯˍ ꓡꓰ ꓐꓰ ꓪꓴ-ꓢ ꓠꓲ ꓟꓽ ꓚꓬꓹ ꓔ ꓟꓽ ꓚꓰꓼ ꓔ꓿ ꓞꓳ ꓤ ꓠꓽ ꓞꓳ ꓤ ꓪꓴ-ꓢ ꓬꓲ ꓒꓬꓱꓽ ꓬꓲ ꓔꓯ ꓢꓲ ꓠꓲ ꓠ ꓘꓶꓻ ꓗꓪ ꓢꓯꓼ ꓦ ꓧꓳꓽ ꓢꓲ ꓠꓲ ꓚꓰꓼ ꓔ ꓟ ꓑꓶꓸ ꓓꓴ ꓙꓱꓽ ꓤ ꓟ ꓤ ꓞꓳ ꓙꓳˍ ꓡꓰ ꓐꓰ ꓞꓳ ꓙꓳ ꓟꓽ ꓓ꓿ ꓣꓳ ꓔꓯ ꓕꓱ ꓡꓱ ꓐꓯ ꓖꓶ ꓡ꓿ ꓦꓲ-ꓐꓬꓱ 13 ꓕꓱ 4 ꓝꓲꓸ ꓗꓪ ꓠꓬ ꓠꓬꓲꓽ ꓟ ꓝꓴꓲ ꓟ ꓗ ꓫꓵ ꓔꓯ ꓮꓽ ꓙꓵ ꓢꓴ ꓒꓵꓽ ꓢꓲ ꓕꓽ ꓪꓴꓸ ꓘꓳ ꓡꓯꓽ ꓘꓳ꓿ ꓦꓬꓼ ꓛꓳꓽ ꓧꓪ ꓢꓴ ꓔꓯ ꓠꓽ ꓪꓴ-ꓢ ꓡꓰ ꓐꓯ ꓟꓴ ꓘꓶꓽˍ ꓥ ꓐꓰ ꓐꓳ ꓔ ꓡꓳ꓿ ꓫꓵꓻ ꓕꓲ ꓟꓶꓽ ꓗꓪ ꓛꓲ ꓕꓯ ꓬꓲ-ꓢꓷ-ꓡꓰ ꓐꓴ ꓠꓯ ꓦꓬꓼ ꓛꓳꓽ ꓧꓶꓹ ꓧꓪ ꓙꓰ ꓪ꓿ ꓮꓸ ꓫꓵ ꓪꓴꓸ ꓠꓬꓲ ꓦꓬꓼ ꓛꓳꓽ ꓧꓪ ꓑ ꓡꓽ ꓚꓴꓽ ꓬꓲꓹ ꓗꓪ ꓐꓰ ꓦꓬꓼ ꓛꓳꓽ ꓧꓪ ꓫꓵꓽ ꓥ꓿ ꓑ ꓡꓽ ꓠꓲ ꓠꓬ ꓮ ꓡꓲ ꓢꓯꓼ ꓮ ꓡꓲ ꓙꓱꓽ ꓖꓶ ꓙꓱꓽ ꓟꓽ ꓠ ꓢꓲ ꓬꓲ-ꓢꓷ-ꓡꓰ ꓔꓯ ꓙꓱꓽ ꓟꓽ ꓠ ꓡ ꓕꓯ ꓚꓴꓽ ꓬꓲꓹ ꓕꓲ ꓟ ꓖꓶ ꓔꓲ ꓪꓽ ꓑ ꓡꓶ ꓘꓶꓽ ꓔꓯ ꓮꓸ ꓫꓵ ꓖꓶˍ ꓠꓴ ꓪꓽ ꓔꓯ ꓢꓷꓸ ꓠꓲꓹ ꓖꓶˍ ꓠꓲ ꓬꓲ-ꓢꓷ-ꓡꓰ ꓐꓴ ꓫꓵꓻ ꓚꓱꓹ ꓕꓱ ꓕꓲ ꓡꓰ ꓬꓰ ꓠꓴ ꓪꓽ ꓮ ꓐꓲ ꓟꓲꓽ ꓐꓴ ꓐꓲ ꓙꓲꓻ ꓙꓲ ꓫꓬꓹ ꓬꓲ-ꓢꓷ-ꓡꓰ ꓤ ꓖꓴ ꓡꓯꓸ ꓐꓴ ꓔꓯ ꓙꓲꓻ ꓙꓲ ꓗꓶꓸ꓾ ꓠꓴ ꓪꓽ ꓤ ꓖꓴ ꓡꓯꓸ ꓐꓴ ꓥ ꓟꓲ ꓬꓲ ꓪꓽ ꓟꓲꓽ ꓐꓴ ꓔꓯ ꓙꓲꓻ ꓙꓲ ꓗꓶꓸ꓿ ꓪꓴꓸ ꓕꓽ ꓠꓽ ꓠꓲ ꓠꓴ ꓪꓽ ꓢꓰꓼ ꓟꓽ ꓛꓵ꓿ ꓪꓴꓸ ꓬꓲ ꓪꓽ ꓪꓴ-ꓢ ꓠꓲ ꓬꓲ ꓪꓽ ꓔꓯ ꓢꓰꓼ ꓥꓳ꓾ ꓟꓶꓽ ꓬꓲ ꓖꓴˍ ꓥꓳ꓿ ꓬꓲ-ꓢꓷ-ꓡꓰ ꓐꓴ ꓫꓵꓻ ꓚꓱꓹ ꓠꓽ ꓕꓲ ꓚꓱꓹ ꓓꓰꓽ ꓣꓳ ꓥ꓿ ꓠꓲꓸ ꓐꓯꓼ ꓟꓽ ꓙꓳˍ ꓪ꓿ ꓙꓱꓽ ꓖꓶ ꓙꓱꓽ ꓟꓽ ꓠ ꓪ ꓫꓵˍ ꓠꓲ ꓑ ꓡꓽ ꓠꓲ ꓕꓱ ꓩꓴ ꓦꓲ ꓮ ꓕꓯ ꓗꓸ ꓠꓯꓸ ꓫꓵ ꓕꓲ ꓟꓶꓽ ꓗꓪ ꓛꓲ ꓕꓽ ꓪꓴꓸ ꓡꓰ ꓫꓬꓹ ꓗ ꓔ ꓕꓽ ꓠꓻ ꓓꓱꓽ ꓗꓪ ꓐꓰ ꓫꓵꓻ ꓢꓴ ꓟ 24000 ꓣꓳ ꓔꓯ ꓘꓳ-ꓪꓲ ꓕꓲ ꓠꓬ ꓠꓻ ꓔꓬ ꓡꓰ ꓠꓲ 58 ꓪꓴꓸ ꓓꓰꓽ ꓫꓵꓻ ꓢꓲ ꓥ꓿ ꓠꓴ 24000 ꓕꓲ ꓒꓵꓽ ꓪ ꓕꓲ ꓟꓶꓽ ꓡꓰ ꓮꓽ ꓔꓳ ꓡꓯ ꓕꓲ ꓔꓴ ꓡꓰ ꓮ ꓔꓯ ꓫꓵꓻ ꓟꓽ ꓥ ꓡꓯ꓿ ꓕꓲ ꓠꓬ ꓛꓲ ꓪꓴ-ꓢ ꓠꓲꓹ ꓟ ꓦꓶ ꓡ ꓚꓱꓹ ꓞꓳ ꓑ ꓤ ꓐꓰ ꓤ ꓟꓶ ꓤ ꓞꓳ ꓙꓳ ꓚꓱꓹ ꓔꓯ ꓤ ꓟꓶ ꓟꓽ ꓜꓳꓽ ꓡꓰ ꓟ ꓑꓶꓸ ꓓꓴ ꓞꓲ ꓣꓳ ꓟ ꓦꓬꓼ ꓠꓬꓲ ꓗꓪ ꓡꓰ ꓬꓲ ꓖꓳ ꓡꓱ ꓗꓷ ꓡꓰ ꓕꓽ ꓮꓽ ꓙꓵ ꓡꓱꓸ ꓐꓬ ꓡꓰ ꓛꓱꓼ ꓡꓱ ꓓꓴ ꓓꓻ ꓟ ꓒꓬꓱꓼ ꓡ꓿ ꓠꓬꓲꓸ ꓟꓲ ꓣꓳ ꓤ ꓣꓳ ꓠꓱ ꓐꓴ ꓥ ꓟꓲ ꓮꓽ ꓢꓳ ꓐꓯ ꓗꓷ ꓟ ꓕꓲ ꓘꓶꓽ ꓗꓪ ꓔꓲ ꓠꓷꓼ ꓞꓹ ꓢꓲ ꓥ꓿ ꓢꓯꓸ ꓐꓬꓱꓽ ꓔꓱꓹ ꓠꓬꓲ ꓟ ꓑꓶꓸ ꓓꓴ ꓮ ꓑ ꓮ ꓬꓽ ꓬꓰ ꓟꓽ ꓗꓴꓸ ꓡꓳ ꓫꓵꓽ ꓥ ꓕ ꓑꓳꓸ ꓬꓰ ꓗꓴꓸ ꓡꓳ ꓫꓵꓽ꓾ ꓤ ꓟꓽ ꓗꓴꓸ ꓥ ꓕ ꓑꓳꓸ ꓤ ꓗꓴꓸ ꓡꓳ ꓫꓵꓽ ꓦꓬꓼ ꓠꓬꓲ ꓛꓲ ꓡ ꓪ꓿ ꓖꓳ ꓠꓬ ꓐꓽ ꓟ ꓣꓱꓽ ꓢꓴ ꓐꓴ ꓥ ꓟꓬꓽ ꓘꓶꓹ ꓧꓪ ꓫꓵꓽ ꓢꓲ ꓠꓲ ꓪꓴ-ꓢ ꓔꓯˍ ꓟꓲ ꓙꓽ ꓗꓴꓸ ꓠꓲꓹ ꓓꓰꓽ ꓢꓲ ꓠꓲ ꓮ ꓡꓲ ꓢꓲ ꓞꓲꓼ ꓣꓳˍ ꓟ ꓤ ꓠꓱ ꓐꓴ ꓔꓯ ꓙꓲˍ ꓟ ꓚꓱꓹ ꓗꓪ ꓧꓳꓽ ꓙ ꓠꓹ ꓟ ꓪꓴ-ꓢ ꓔꓯˍ ꓟꓲ ꓢꓷꓸ ꓠꓲꓹ ꓓꓰꓽ ꓢꓲ ꓣꓳ ꓥ ꓟꓲ ꓐ ꓡ ꓔ ꓑꓳꓸ ꓢꓯꓼ ꓕꓵꓼ ꓓꓴ ꓬꓰ ꓡꓯ ꓐꓰ ꓕꓱ ꓡꓱ ꓐꓯ ꓡꓯꓽ ꓘꓳ ꓠꓲꓹ ꓫꓵ ꓥ꓿ ꓬꓲꓼ ꓤ ꓠꓬꓲ ꓤ ꓐꓴ ꓮꓽ ꓠꓱ ꓗꓪ ꓟ ꓓ-ꓪꓵ ꓬꓲ ꓤ ꓮ-ꓐꓶ-ꓢ-ꓡꓱ ꓐꓯˍ ꓟ ꓠꓬ 2 ꓢ-ꓟꓴ-ꓬꓲ 16 ꓕꓱ 22 ꓝꓲꓸ ꓗꓪ ꓡꓳꓸ ꓠꓬ ꓕꓯ ꓞꓳ ꓙꓳ ꓟꓽ ꓘꓴ꓾ ꓡ ꓞꓳ ꓣꓱꓽ ꓟꓽ ꓘꓴ꓾ ꓕꓱ ꓡꓱ ꓔ ꓟ ꓑꓶꓸ ꓓꓴ ꓬꓲ ꓐꓹ ꓐ ꓐꓰ ꓓꓶꓽ ꓡꓯꓽ ꓘꓳˍ ꓕꓯ ꓒꓯꓼ ꓜꓲ ꓗꓪ ꓠꓬꓲ ꓫꓵˍ ꓟ ꓟꓽ ꓬꓲ ꓢꓷꓸ꓿ ꓖꓳ ꓡꓱ ꓥ ꓟꓲ ꓬ-ꓗꓴ ꓬꓲ ꓤ ꓬꓳ-ꓢꓷ ꓐꓯ ꓓꓴ ꓟ ꓡ ꓞꓳ ꓘꓶꓸ ꓣꓱꓽ ꓘꓴˍ ꓞꓳ ꓙꓳ ꓘꓴˍ ꓮꓸ ꓫꓵ ꓗꓪ ꓥ ꓟꓲ ꓛꓳꓽ ꓒꓯꓹ ꓔꓯ ꓠꓲꓹ ꓟ ꓫꓸ ꓓꓴ ꓟꓽ ꓬꓰ꓿ ꓡꓳ ꓑ ꓒ ꓔꓯ ꓥ ꓟꓲ ꓒꓳꓹ-ꓔꓲ-ꓩ ꓔꓯ ꓥ ꓟꓲ ꓠꓲꓹ ꓟ ꓟꓽ ꓖꓶ ꓫꓸ꓿ ꓪꓴ-ꓢ ꓔꓯˍ ꓟꓲ ꓠꓲꓹ ꓟ ꓟꓽ ꓖꓶ ꓫꓸ꓿ ꓖꓳ ꓡꓱ ꓗꓹ ꓟ ꓑꓶꓸ ꓓꓴ ꓒꓳꓹ-ꓔꓲ-ꓩ ꓦꓲ ꓗꓪ ꓠꓬ ꓶꓼ ꓤ ꓫꓱꓹ ꓤ ꓐꓲ ꓞꓹ ꓖꓴ꓿ ꓮꓸ ꓫꓵ ꓐꓲ ꓞꓹ꓾ ꓪꓴ-ꓢ ꓡꓰ ꓬꓳ-ꓢꓷ ꓔꓯ ꓶꓼ ꓥꓳꓽ ꓙꓱꓽ ꓖꓶ ꓢꓲ ꓠꓲ ꓶꓼ ꓛꓳ ꓫꓱꓹ ꓛꓳ ꓝꓸ꓿ ꓮ ꓕꓯ ꓒꓳꓹ-ꓔꓲ-ꓩ ꓮꓽ ꓘꓶꓸ ꓗꓹ ꓛꓲ꓾ ꓮꓽ ꓘꓶꓸ ꓗꓹ ꓛꓲ ꓟ ꓑꓶꓸ ꓓꓴ ꓥ ꓦꓲ ꓕꓲ ꓦꓲ ꓡꓱꓸꓼ ꓗꓪ ꓠꓴ ꓙꓵꓽ ꓗꓹ꓿ ꓮ ꓡꓲ ꓬꓰ ꓡꓰ ꓠꓴ ꓔꓯ ꓥꓳ ꓒꓴ ꓮꓽ ꓙꓵ ꓥ ꓟꓲ ꓠꓴ ꓢꓪꓸ ꓗꓹ ꓐꓯ ꓢꓲ ꓠꓲ ꓪꓴꓸ ꓡꓰ ꓡꓯꓼ ꓙꓱ ꓦ ꓓꓴ ꓟ ꓥꓳ꓿ ꓪꓴꓸ ꓠꓬꓲ ꓠꓬꓲ ꓪꓽ ꓠꓬꓲ ꓠꓬꓲ ꓪꓴ-ꓢ ꓕꓱ ꓡꓱ ꓬꓰ꓿ ꓖꓳ ꓡꓱ ꓥ ꓟꓲ ꓬꓲ ꓠꓬ ꓬꓲ ꓚꓲ ꓛꓬ ꓗꓳ ꓓꓵꓽ ꓔꓯ ꓬꓲ ꓜꓲ ꓙꓵꓽ ꓗꓴ ꓞꓳ ꓙꓳ ꓟꓽ ꓗꓴꓸ ꓬꓲ ꓟꓽ ꓬꓰ꓿ ꓕꓱ ꓡꓱ ꓗꓷ ꓡꓰ ꓥ ꓟꓲ ꓠꓲꓹ ꓖꓳꓼ ꓢꓴ ꓠꓲ ꓐꓱ ꓓꓴꓽ ꓠꓬꓲꓽ ꓘꓳꓼ ꓪ ꓐꓱ ꓡꓰ ꓕꓱ ꓡꓱ ꓫꓵꓽ ꓣꓳ ꓢꓷꓸ ꓓꓴ ꓟ ꓥꓳ ꓥ꓿ ꓬꓳ-ꓢꓷ ꓜꓶꓻ ꓦꓬꓼ ꓠꓬꓲ ꓗꓪ ꓕꓱ ꓡꓱ ꓔ꓿ ꓗꓸ ꓠꓯꓸ ꓬꓲ ꓜꓶꓻ ꓦꓬꓼ ꓠꓬꓲ ꓗꓪ ꓜꓶꓻ ꓙꓳ ꓟꓯꓻ ꓙꓳ 110 ꓘꓳꓼ ꓢꓯꓸ ꓔꓬ꓿ ꓖꓳ ꓟ ꓕꓯꓽ ꓢꓲ ꓗꓪ ꓬꓲ-ꓙꓲ ꓟꓵꓽ ꓗꓪ ꓜꓻ ꓙꓵꓽ ꓢꓴ ꓙꓵꓽ ꓪ ꓙꓳ ꓢꓴ ꓓꓻ ꓟ ꓒꓬꓱꓼ ꓡ꓿ ꓪꓴ-ꓢ ꓟꓲ ꓓꓳꓽ ꓟꓲ ꓓꓳ ꓡ꓿ ꓚꓲ ꓛꓬ ꓟꓲ ꓞꓳ ꓐꓳ ꓓꓽ ꓟ ꓒꓬꓱꓼ ꓡ꓿ ꓕꓱ ꓡꓱ ꓒꓬꓱꓼ ꓡ ꓐꓷ꓿ ꓮ ꓡꓲ ꓥ ꓟꓲ ꓞꓳ ꓙꓳ ꓟꓽ ꓗꓴꓸ ꓟ ꓮ-ꓐꓶ-ꓢ-ꓡꓱ ꓠꓽ ꓦ ꓑ ꓠꓬꓲꓽ ꓟ ꓡꓰ ꓟꓽ ꓗꓴꓸ ꓔ ꓕꓽ ꓒꓯꓼ ꓜꓲ ꓗꓪ ꓬꓳ ꓞꓱꓻ ꓟ ꓤ ꓟꓶ ꓤ ꓪꓴꓸ ꓞꓱꓻ ꓕꓯ ꓢ ꓠꓬꓲꓽ ꓢ ꓩꓴꓸ ꓪꓽ ꓠꓬꓲ ꓫꓵꓽ ꓥ ꓐꓯ ꓥ꓿ ꓮ-ꓐꓶ-ꓢ-ꓡꓱ ꓐꓯ ꓟ ꓕꓱ ꓟ ꓠꓽ ꓐꓲ ꓡꓲ ꓐꓲ ꓥꓳ ꓟ ꓤꓯ ꓬꓳ ꓞꓱꓻ ꓠꓽ ꓡꓯꓼ ꓠꓬꓲ ꓪꓴꓽ ꓔꓳ ꓫꓵꓽ ꓕꓽ ꓢꓲ ꓠꓴ ꓠꓬ ꓔꓶꓹ ꓕꓽ ꓟꓳꓽ ꓟ ꓠꓲ ꓜꓳꓽ ꓥ ꓜꓳꓽ ꓥ ꓕꓲ ꓗ ꓢꓲ ꓠꓲ ꓥꓪ ꓥꓳ ꓬꓲ ꓢꓲ ꓠꓲ ꓮꓽ ꓔꓳ ꓔꓳ ꓗꓪ ꓔꓳ ꓛꓲ ꓓꓴ ꓟ ꓗꓷ ꓓꓴ ꓟ ꓥ ꓪ꓿ ꓕꓱ ꓟ ꓫꓵꓽ ꓪꓴꓸ ꓠꓬꓲ ꓥ ꓡ꓿ ꓡ ꓞꓳ ꓣꓱꓽ ꓟꓽ ꓗꓴꓸ ꓞꓳ ꓙꓳ ꓟꓽ ꓗꓴꓸ ꓟ ꓑꓶꓸ ꓓꓴ ꓕꓱ ꓡꓱ ꓒꓬꓱꓼ ꓡꓳ ꓫꓵꓽ ꓥ ꓐꓷ꓿ ꓮ ꓕꓯ ꓬꓳ-ꓢꓷ ꓠꓽ ꓠꓲ ꓞꓳ ꓙꓳ ꓗꓴꓸ ꓕꓽ ꓬꓲ ꓜꓶꓻ ꓠꓯꓸꓼ ꓗꓪ ꓥ ꓟꓲ ꓗꓹ ꓛꓲ ꓛꓲ ꓕꓱ ꓡꓱ ꓒꓬꓱꓼ ꓡ ꓠꓹ ꓥ꓿ ꓬꓲꓼ ꓤ ꓠꓬꓲ ꓤ ꓐꓴ ꓕꓱ ꓟ ꓠꓬ ꓘꓶꓻ ꓣꓳ ꓚꓲ ꓔꓳꓹ ꓜꓳꓽ ꓡ ꓕꓽ ꓢꓲ ꓔꓳꓹ ꓜꓳꓽ ꓓꓳ ꓕꓽ ꓢꓲ ꓠꓽ ꓠꓲ ꓮꓸ ꓫꓵ ꓖꓶ ꓠꓽ ꓕꓽ ꓠꓽ ꓥꓳ ꓢꓯ꓿ ꓪꓴꓽ ꓓꓰ ꓟ ꓗꓪ ꓠꓻ ꓖꓴ ꓪ ꓕꓳ ꓙꓳˍ ꓓꓴ ꓟ ꓡꓳ ꓓꓰ ꓟ ꓕꓽ ꓓꓳ ꓠꓹ ꓐꓴ ꓫꓵ ꓮꓽ ꓔꓳ ꓐꓯ ꓗꓹ ꓓꓻ ꓖꓪ ꓖꓶ ꓖꓶ ꓖꓴ ꓪ꓿ ꓕꓱ ꓡꓱ ꓗꓹ ꓟ ꓡꓰ ꓐꓬ ꓫꓵ ꓗꓪ ꓥ ꓟꓲ ꓟꓽ ꓒꓬꓱꓼ ꓡ ꓕꓽ ꓜꓽ ꓟꓴˍ ꓟ ꓠꓽ ꓪꓽ ꓜꓲ ꓙꓲ ꓖꓴ ꓙꓳ ꓒꓴ ꓡꓰ ꓟꓽ ꓟꓶ ꓠꓲꓹ ꓟ ꓡꓰ ꓢ ꓖꓳ ꓡꓱ ꓥ ꓟꓲ ꓔꓳꓹ ꓜꓳꓽ ꓡꓳ ꓕꓱ ꓗꓷ ꓡꓳ ꓖꓳ ꓡꓱ ꓗꓷ ꓡꓳ ꓐꓯ ꓓꓽ ꓢꓲ ꓠꓽ ꓠꓲ ꓮ ꓡꓲ ꓥ ꓟꓲ ꓮꓽ ꓘꓶꓸ ꓣꓳ ꓫꓸ ꓙꓵ ꓡ ꓓꓴ ꓟ ꓥꓳ꓿ ꓖꓳ ꓠꓬꓲ ꓣꓳ ꓤ ꓣꓳ ꓠꓱ ꓔꓯ ꓥ ꓟꓲ ꓦꓲ ꓧꓪ ꓗꓪ ꓧꓪ ꓟ ꓗꓪ ꓞꓳ ꓙꓳ ꓚꓱꓹ ꓗꓪ ꓙꓻ ꓡꓯꓽ ꓘꓳ ꓚꓱꓹ ꓮꓽ ꓙꓵ ꓗꓪ ꓥ ꓟꓲ ꓪꓴ-ꓢ ꓠꓲꓹ ꓡꓶꓽ ꓔ ꓛꓳ ꓪ ꓡꓰ ꓠꓹ ꓟ ꓐꓱ ꓪꓽ ꓟꓲ ꓘꓴ ꓟꓸ ꓟꓲ ꓟꓸ ꓠꓴ ꓪꓽ ꓖꓶ ꓢꓷꓸ ꓢꓷꓸ ꓓ ꓐꓷˍ ꓥꓳ꓾ ꓥꓪ ꓠꓴꓽ ꓠꓬ ꓥꓪ ꓠꓴꓽ ꓖꓶ ꓢꓷꓸ ꓥꓳ꓿ ꓣꓳ ꓤ ꓖꓴ ꓡꓯꓸ ꓛꓳꓽ ꓒꓯꓹ ꓐꓴ ꓤ ꓟꓶ ꓡꓯꓸ ꓛꓳꓽ ꓒꓯꓹ ꓐꓴ ꓞꓳ ꓙꓳ ꓟꓽ ꓘꓳ ꓗꓴꓸ ꓞꓳ ꓡ ꓞꓳ ꓗ ꓡ ꓔ ꓢꓴ ꓜꓶꓻ ꓦꓬꓼ ꓠꓬꓲ ꓗꓪ ꓠꓴ ꓔꓱꓹ ꓠꓬꓲ ꓞꓳ ꓘꓰꓹ ꓘꓰꓹ ꓠꓲ ꓗꓳ ꓐꓳ ꓔ ꓐꓳ ꓪꓴ-ꓢ ꓚꓱꓹ ꓗꓪ ꓟꓽ ꓚ ꓠꓲ ꓔ ꓢꓴ ꓜꓶꓻ ꓐꓰ ꓪꓴ-ꓢ ꓚꓱꓹ ꓗꓪ ꓬꓲ ꓜꓲ ꓐꓰ ꓞꓳ ꓫꓱꓽ ꓢꓲ ꓢꓯꓸ ꓔꓬ ꓢꓴ ꓜꓶꓻ ꓔꓯ ꓮꓽ ꓚꓵꓹ ꓐꓲ ꓤ ꓠꓬꓲ ꓠꓽ ꓠꓬꓲ ꓠꓯ ꓮꓽ ꓘꓶꓸ ꓜꓳꓽ ꓔꓲ ꓮꓽ ꓙꓵ ꓠꓬ ꓕꓲ ꓫꓵꓽ ꓡꓰ ꓠꓯ ꓟꓽ ꓥ ꓠꓯ ꓖꓳ ꓡꓱ ꓥ ꓟꓲ ꓟꓽ ꓫꓱꓸ ꓡꓯꓽ ꓘꓳˍ ꓟ ꓮꓽ ꓟꓬꓹ ꓫꓵꓽ ꓔꓲ ꓡꓳꓸ ꓟꓳꓻ ꓓꓻ ꓥ꓿ ꓣꓳ ꓐꓴ ꓧꓪꓸ ꓛꓲ ꓠꓹ ꓟ ꓠꓬ ꓬꓲ ꓝꓲꓸ ꓙꓳˍ ꓕꓽ ꓕꓱ ꓡꓱ ꓙꓳ ꓗꓽ ꓓꓴ ꓮꓽ ꓠꓱ ꓢꓴ ꓬꓲ-ꓢꓷ-ꓡꓰ ꓐꓴ ꓕꓱ ꓡꓱ ꓗꓷ ꓡꓰ ꓟ ꓑꓶꓸ ꓓꓴ ꓕꓱ ꓡꓱ ꓥ꓿ ꓮ ꓕꓯ ꓠꓬꓲꓸ ꓟꓲ ꓣꓳ ꓥ ꓟꓲ ꓕꓱ ꓡꓱ ꓟꓽ ꓗꓷ ꓡꓰ ꓠꓹ ꓟ ꓐꓱ ꓣꓳ ꓠꓬ ꓮꓽ ꓠꓱ ꓪꓴ-ꓢ ꓦ ꓡꓱ ꓔꓬ ꓟ ꓖꓶ ꓣꓳ ꓦ ꓡꓱ ꓔꓬ ꓟ ꓪꓴ-ꓢ ꓪꓴꓸ ꓕꓲ ꓣꓳ ꓟ ꓥꓳ꓿ ꓠꓬꓲꓸ ꓟꓲ ꓣꓳ ꓦ ꓡꓱ ꓔꓬ ꓟ ꓖꓶ ꓪꓴ-ꓢ ꓪꓴꓸ ꓕꓲ ꓣꓳ ꓟ ꓥꓳ꓿ ꓬꓲ ꓫꓱꓹ ꓟ ꓠꓽ ꓠꓲ ꓮꓽ ꓠꓱ ꓖꓶ ꓕꓱ ꓡꓯꓼ ꓥꓳ꓾ ꓠꓬꓲꓸ ꓟꓲ ꓖꓶ ꓕꓱ ꓡꓯꓼ ꓥꓳ꓾ ꓪꓴ-ꓢ ꓬꓲ ꓟꓽ ꓡꓶ ꓟꓽ ꓒꓳꓹ ꓐꓯ ꓓꓴ ꓟ ꓔꓯ ꓢꓲ ꓠꓬꓲ ꓘꓶꓽ ꓓꓽ ꓟ ꓠꓬ ꓕꓱ ꓗꓪ ꓥꓳ꓿ ꓙꓳ ꓗꓽ ꓓꓴ ꓔꓯ ꓟꓳꓸ ꓡꓳꓸ ꓠꓬ ꓕꓯ ꓢ ꓟ ꓕꓲ ꓟ ꓪꓴ-ꓢ ꓔꓯ ꓒꓳꓹ ꓔꓳꓹˍ ꓟ ꓑ ꓫꓬꓼ ꓵ 16 ꓕꓱ 1 ꓝꓲꓸ 35 ꓝꓲꓸ ꓗꓪ ꓛꓲ ꓡꓳꓹ ꓠꓬ ꓕꓯ ꓐꓯ ꓖꓶ ꓐꓯ ꓖꓶ ꓟꓽ ꓓ꓿ ꓳꓸ ꓟ ꓣꓳ ꓖꓶ ꓮ ꓕꓯ ꓖꓶ ꓢꓷꓸ ꓓ ꓥꓳ꓿ ꓘꓳ-ꓣ ꓓꓯ ꓕꓱ ꓠ ꓮ ꓐꓲ ꓣꓳ ꓟꓶ ꓐꓴ ꓪꓴ-ꓢ ꓔꓯ ꓒꓳꓹ ꓔꓳꓹˍ꓿ ꓮꓸ ꓫꓵ ꓔꓯ ꓒꓳꓹ ꓔꓳꓹˍ꓾ ꓯ-ꓣꓷ ꓐꓰ ꓟꓳ-ꓫꓲ ꓔꓯ ꓒꓳꓹ ꓔꓳꓹ꓿ ꓫꓵꓻ ꓟꓽ ꓚꓰ ꓚꓰ ꓮꓽ ꓙꓵ ꓫꓵꓻ ꓖꓳ ꓡꓰ ꓢꓯꓸ ꓢꓯꓸ ꓡꓰ ꓟꓷꓽ ꓠꓷꓹ ꓗꓪ ꓟꓲ ꓠꓯ ꓟꓷꓽ ꓠꓷꓹ ꓗꓪ ꓓꓵꓽ ꓡꓰ ꓖꓳ ꓡꓰ ꓕꓱ ꓡꓱ ꓔ꓿ ꓮ ꓟꓶ ꓥꓪ ꓠꓴꓽ ꓖꓶ ꓔꓯ ꓒꓳꓹ ꓔꓳꓹ ꓠꓬꓲ ꓓꓴ ꓟ ꓢꓷꓸ ꓥꓳ꓿ ꓜꓽ ꓖꓴ ꓡꓯꓸ ꓦꓬꓼ ꓠꓬꓲ ꓗꓪ ꓠꓬ ꓓꓰꓽ ꓟꓲ ꓓꓳꓽ ꓧꓪ ꓢꓷꓸ ꓖꓶ ꓢꓷꓸ ꓥ ꓓꓻ ꓖꓶ ꓓꓻ ꓥ ꓪꓽ ꓖꓶ ꓪꓽ ꓠꓬꓲ ꓥ ꓙꓳ ꓧꓪ ꓐꓯ ꓖꓶ ꓣꓳ ꓔꓲ ꓧꓪ ꓥ ꓔꓲ꓿ ꓖꓳ ꓡꓱ ꓥ ꓔꓯ ꓞꓳ ꓟꓳꓽ ꓞꓳ ꓟꓳꓽ ꓓꓴ ꓒꓴ ꓢꓴ ꓣꓳ ꓥ ꓔꓯ ꓠꓬ ꓮꓽ ꓘꓶꓸ ꓒꓵꓽ ꓠꓲꓹ ꓟꓽ ꓫꓵ꓿ ꓕꓱ ꓡꓱ ꓫꓵꓽ ꓠꓲꓹ ꓟ ꓓꓳ ꓡ ꓥꓳ꓿ ꓕꓱ ꓖꓳ ꓡꓳ ꓓꓳ ꓡ ꓕꓯ ꓞꓳ ꓟꓳꓽ ꓠꓬ ꓪꓴ-ꓢ ꓠꓬ ꓓꓶꓽ ꓓꓴ ꓟ ꓠꓴ ꓮ ꓡꓲ ꓟ ꓔꓯ ꓓꓶꓽ ꓡ ꓙꓵ ꓫꓬ ꓥ꓿ ꓞꓳ ꓟꓳꓽ ꓒ ꓔꓯ ꓓꓶꓽ ꓡ ꓓꓵꓽ ꓙ ꓡ ꓟꓽ ꓓꓶꓽ꓿ ꓞꓳ ꓟꓳꓽ ꓔꓯ ꓟꓽ ꓓꓶꓽ꓿ ꓜꓽ ꓠꓱ ꓔꓯ ꓓꓶꓽ ꓡ꓾ ꓞꓳ ꓡꓯꓸ ꓟ ꓔꓯ ꓓꓶꓽ ꓡ꓿ ꓥꓪ ꓠꓴꓽ ꓖꓶ ꓮꓽ ꓘꓶꓸ ꓔꓳꓹ ꓜꓳꓽ ꓦ ꓥ꓿ ꓕꓲ ꓔ ꓥ ꓐꓶꓸ ꓓꓴ ꓟꓲꓽ ꓕꓯꓽ ꓢ ꓣꓳ ꓤ ꓣꓳ ꓠꓱ ꓪꓴꓽ ꓡ ꓕꓽ꓾ ꓮ ꓐꓬꓹ ꓟꓲ ꓪꓴꓽ ꓡ ꓕꓽ꓾ ꓢꓷꓸ ꓠꓲꓹ ꓙꓳ ꓒ ꓒꓬꓱꓼ ꓡ꓾ ꓕꓳ ꓶ ꓢꓷꓸ ꓒ ꓒꓬꓱꓼ ꓡ꓾ ꓓꓻ ꓒ ꓒꓬꓱꓼ ꓡ ꓕꓽ꓾ ꓞꓳ ꓟꓳꓽ ꓔꓯ ꓟꓽ ꓒꓵꓽ ꓥꓳꓽ ꓟ ꓕꓽ ꓬꓰ ꓐꓯ ꓓꓴ ꓟ ꓟꓶ ꓡꓰ ꓙꓲꓽ ꓙꓲ ꓟꓸ ꓦ꓿ ꓕꓳ ꓶ ꓔꓯ ꓫꓵ ꓜꓻ ꓧꓪ ꓐꓯ ꓡꓰ ꓞꓳ ꓟꓳꓽ ꓫꓴꓸ ꓡꓰ꓾ ꓟꓸ ꓟꓲ ꓔꓯ ꓫꓵ ꓜꓻ ꓧꓪ ꓐꓯ ꓡꓰ ꓞꓳ ꓟꓳꓽ ꓫꓴꓸ ꓡꓰ꓿ ꓞꓳ ꓟꓳꓽ ꓗꓷ ꓮꓸ ꓫꓵ ꓖꓶ ꓟꓳꓽ ꓟ ꓣꓳ ꓚꓰꓼ ꓥꓳ ꓠꓯ ꓠꓴ ꓪꓽ ꓟ ꓘꓪ ꓔꓶ ꓢꓴ ꓠꓬ ꓢꓷꓸ ꓥꓳ꓿ ꓟ ꓘꓪ ꓟ ꓬꓲ ꓟꓳꓽ ꓟ ꓕꓲ ꓓꓴ ꓔ ꓕꓯ ꓬꓲ ꓡꓰ ꓟ ꓠꓬꓲ ꓕꓲ ꓟꓳꓽ ꓟ ꓕꓴ ꓡꓳ ꓬꓲ ꓥꓳ ꓡꓯ꓿ ꓖꓳ ꓡꓱ ꓠꓬꓲ ꓕꓱ ꓡꓱ ꓗꓹ ꓕꓽ ꓔꓳꓹ ꓡꓯꓽ ꓘꓳ ꓥꓳꓽ ꓟ ꓟꓽ ꓬꓰ ꓠꓹ ꓟ ꓪꓴ-ꓢ ꓔꓯ ꓟꓽ ꓔꓳꓹ ꓬꓯꓼ ꓠꓹ ꓟ ꓠꓬ ꓪꓴ-ꓢ ꓬꓲ ꓟꓬꓱꓽ ꓬꓰ ꓢꓴ ꓐꓴ ꓔꓯ ꓠꓴ ꓮ ꓠꓬ ꓢꓷꓸ ꓡ ꓡꓰ ꓢꓷꓸ ꓡ ꓝꓲ꓾ ꓮ ꓠꓬ ꓓꓻ ꓒ ꓒꓬꓱꓼ ꓡꓰ ꓒꓬꓱꓼ ꓡ ꓝꓲ꓿ ꓪꓴ-ꓢ ꓖꓶ ꓬꓲ ꓔꓯ ꓪꓴꓸ ꓙꓰ ꓟ ꓕꓲ ꓢꓷꓸ ꓞꓳ ꓟꓳꓽ ꓕꓲ ꓙꓰ ꓟ ꓞꓳ ꓟꓳꓽ ꓕꓲ ꓙꓰ ꓥꓳ ꓥ꓿ ꓜꓽ ꓖꓴ ꓡꓯꓸ ꓕꓲ ꓙꓰ ꓟ ꓜꓽ ꓖꓴ ꓡꓯꓸ ꓕꓲ ꓙꓰ ꓥꓳ꓿ ꓮꓽ ꓟ ꓙꓰ ꓮꓽ ꓟ ꓗꓪ ꓟꓽ ꓪꓴꓸ ꓦꓰꓽ ꓢꓲ ꓞꓳ ꓟꓳꓽ ꓔꓯ ꓥ ꓟꓲ ꓒꓵꓽ ꓗꓪ ꓟ ꓠꓲꓹ ꓟ ꓙꓳ ꓕꓯ ꓣꓳ ꓔꓯ ꓟꓬ ꓫꓵꓸ ꓘꓶꓻ ꓡꓶꓽ ꓓꓴ ꓟꓽ ꓙꓳ꓿ ꓞꓳ ꓟꓳꓽ ꓔꓯ ꓕꓲ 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 ꓡꓰ ꓓꓰꓽ ꓖꓴ ꓧꓹ ꓢꓲ ꓥ ꓡꓯꓽ ꓘꓳ ꓔꓳꓹ ꓡꓯꓽ ꓘꓳ ꓟꓳ-ꓫꓲ ꓐꓰ ꓯ-ꓣꓷ ꓔꓯ ꓙꓵꓽ ꓪ ꓙꓵꓽ ꓟꓯꓼ ꓜꓲ ꓡꓰ ꓪ ꓐꓯ ꓢꓲ ꓠꓲ ꓔꓳꓹ ꓡꓯꓽ ꓘꓳ ꓟ ꓡꓰ ꓐꓰ ꓗꓸ ꓡ ꓕꓽ꓿ ꓟꓳ-ꓫꓲ ꓐꓰ ꓯ-ꓣꓷ ꓟꓽ ꓫꓵꓻ ꓕꓽ ꓡꓰ ꓮꓽ ꓙꓵ ꓫꓵꓻ ꓖꓴ ꓟꓳꓻ ꓖꓴ ꓡꓰ ꓕꓱ ꓡꓱ ꓔ ꓥ꓿ ꓕꓱ ꓡꓱ ꓔ ꓟ ꓑꓶꓸ ꓓꓴ ꓙꓳ ꓗꓽ ꓓꓴ ꓐꓯ ꓟ ꓠꓬ ꓮꓽ ꓠꓱ ꓢꓴ ꓠꓬ ꓟꓳ-ꓫꓲ ꓐꓰ ꓯ-ꓣꓷ ꓔꓯ ꓔꓳꓹ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓠꓬ ꓞꓲ ꓪꓴꓽ ꓢꓴ ꓞꓳ ꓟꓳꓽ ꓞꓳ ꓔꓲ ꓐꓴ ꓔꓯ ꓮ ꓡꓲ ꓔꓳꓹ ꓥꓳꓽ ꓟ ꓠꓲ ꓟꓽ ꓬꓰ ꓪ ꓠꓹ ꓟ ꓮꓽ ꓘꓶꓸ ꓣꓳ ꓤ ꓣꓳ ꓠꓱ ꓐꓴ ꓔꓯ ꓟꓲ ꓙꓳ ꓗꓽ ꓢꓲ ꓠꓲ ꓣꓳ ꓥ ꓟꓲ ꓣꓳ ꓤ ꓣꓳ ꓠꓱ ꓐꓴ ꓥ ꓟꓲ ꓞꓳ ꓟꓳꓽ ꓔꓯ ꓠꓬ ꓮ ꓡꓲ ꓠꓬ ꓔ ꓥꓳꓽ ꓬꓰ ꓕꓯ ꓠꓬ ꓘꓶꓸ ꓠ ꓔ ꓥꓳ ꓡꓯ ꓥ꓿ ꓮꓽ ꓠꓱ ꓟꓲꓽ ꓠꓱ ꓕꓽ ꓟꓸ ꓟꓲ ꓚ ꓓ ꓒ ꓟ ꓬ-ꓑꓳ-ꓡꓳ ꓐꓯ ꓟ ꓕꓲ ꓟ ꓙꓳ ꓥꓳ ꓡꓯ꓿ ꓬ-ꓑꓳ-ꓡꓳ ꓮꓸ ꓓꓲꓽ ꓟꓸ ꓟꓲ ꓚ ꓗꓴꓸ ꓖꓳ ꓡꓱ ꓥ ꓟꓲ ꓬꓲ ꓟꓽ ꓗꓴꓸ ꓓꓴ ꓕꓲ ꓫꓵꓽ ꓙꓳ ꓢꓲ ꓐꓷ ꓙꓳ꓿ ꓖꓳ ꓓꓱ ꓔꓲꓹ ꓖꓶ ꓢꓴ ꓣꓳ ꓦ ꓗꓪ ꓙꓳ ꓖꓳ ꓓꓱ ꓔꓲꓹ ꓔ ꓟ ꓔꓯ ꓢꓷꓸ ꓔ ꓐꓷ ꓙꓳ꓿ ꓬꓰ-ꓢꓴ ꓙꓲ-ꓢꓴ ꓟꓲ ꓗꓪ ꓙꓳ ꓖꓳ ꓓꓱ ꓔꓲꓹ ꓔ ꓟ ꓟꓸ ꓟꓲ ꓬꓲ ꓕꓲ ꓘꓶꓹ ꓟꓽ ꓖꓬ ꓟꓽ ꓢꓷꓸ ꓔ ꓢꓲ ꓐꓷ ꓙꓳ꓿ ꓮ ꓕꓽ ꓬꓹ ꓚꓲ ꓡ ꓢꓲ ꓑꓶꓽ ꓚꓲ ꓡ ꓮ ꓟ ꓠꓬ ꓕꓲ ꓠꓸ ꓑꓳꓸ ꓕꓲ ꓫꓱ ꓠ ꓠꓹ ꓔꓬ ꓣꓳ꓿ ꓠ ꓠꓹ ꓔꓬ ꓕꓽ ꓠꓯ ꓟꓸ ꓟꓲ ꓮ ꓚ ꓓꓴ ꓔꓯ ꓟꓸ ꓑꓳ ꓙꓬ ꓥ ꓠꓴ ꓦꓬꓼ ꓬꓲꓻ ꓞꓹ ꓓꓳ ꓡꓯ ꓡꓽ ꓚ ꓓꓳ ꓡꓯ ꓐꓯ ꓢꓲ ꓠꓲ ꓟꓽ ꓖꓳ ꓧꓳ ꓬꓰ ꓟꓸ ꓒ ꓬ-ꓑꓳ-ꓡꓳ ꓔꓯ ꓖꓳ ꓧꓳ ꓕꓽ ꓬꓲ ꓪꓴꓸ ꓗꓪ ꓝꓴꓲ ꓠꓲ ꓗꓹ ꓕꓯ ꓕꓱ ꓡꓱ ꓫꓬꓹ ꓑꓱ ꓖꓶ ꓢꓲ ꓠꓲ ꓬꓳ-ꓦ ꓡꓰ ꓗꓳ ꓓꓱ ꓔꓬ ꓟ ꓠꓽ ꓓꓵꓽ ꓙ ꓒꓳꓹ ꓡ ꓟ ꓢꓷꓸ ꓡꓰ ꓓꓴ ꓡꓯ꓿ ꓬꓰ-ꓢꓴ ꓙꓲ-ꓢꓴ ꓟꓲ ꓗꓪ ꓐꓰ ꓗꓳ ꓓꓱ ꓔꓬ ꓟ ꓠꓬ ꓕꓲ ꓡꓲ ꓕꓲ ꓡꓲ ꓥ ꓐꓯ ꓓꓴ ꓕꓳ ꓕꓳ ꓕꓲ ꓕꓲ ꓟꓸ ꓪ ꓡꓰꓳ꓿ ꓪꓴꓸ ꓡꓰ ꓔꓳ ꓫꓬꓹ ꓠꓯ ꓞꓳ ꓟꓳꓽ ꓟꓽ ꓥꓳꓽ ꓬꓰ ꓐꓱ ꓫꓵꓽ ꓟꓽ ꓙꓳ꓿ ꓞꓳ ꓟꓳꓽ ꓥ ꓟꓲ ꓟꓽ ꓢꓷꓸ ꓟꓽ ꓢꓷꓸ ꓥ ꓟꓲ ꓪꓴꓸ ꓡꓰ ꓳꓸ ꓟ ꓠꓽ ꓠꓵꓻ ꓠꓲꓹ ꓗꓪ ꓐꓰ ꓟꓸ ꓖꓶ ꓕꓽ ꓠꓽ ꓮꓸ ꓓꓲꓽ ꓗꓹ ꓛꓲ ꓗꓪ ꓥ ꓠꓴ ꓟꓸ ꓟꓲ ꓚ ꓖꓴ ꓗꓪ ꓕꓲ ꓖ ꓕꓲ ꓖ ꓖꓰ ꓕꓽ ꓕꓱ ꓡꓱ ꓟꓸ ꓟꓲ ꓚ ꓓꓴ ꓮ ꓑ ꓖꓪ ꓙꓳ ꓠꓲ ꓞꓹ ꓞꓹ ꓔꓴ ꓡ ꓢꓲ ꓠꓲ ꓟꓸ ꓒ ꓪꓴꓸ ꓘꓶꓽ ꓥ ꓡꓰ ꓥ꓾ ꓪꓴꓸ ꓘꓶꓽ ꓥ ꓡꓰ ꓥ ꓐꓯ ꓡꓳ ꓟ꓿ ꓪꓴꓸ ꓕꓽ ꓠꓽ ꓣꓳ ꓠꓽ ꓪꓴꓸ ꓡꓰ ꓐꓯ ꓡ ꓚꓲ ꓟꓽ ꓫꓬꓹ ꓠꓬ ꓟꓽ ꓙꓽ ꓖꓶ ꓓ ꓟꓸ ꓒ ꓪ ꓢꓲꓽ ꓡꓰꓳ꓿ ꓝꓮꓲ ꓕꓲ ꓧꓪ ꓖꓳ ꓮꓸ ꓓꓲꓽ ꓫꓸ ꓓꓴ ꓡꓰꓳ꓿ ꓘꓴ ꓜꓲ ꓞꓳ ꓖꓶ ꓠꓲ ꓒꓲꓼ ꓟꓸ ꓒ ꓕꓲ ꓟ ꓮꓸ ꓫꓵ ꓟꓽ ꓓꓳ ꓬꓯꓼ ꓔꓳ ꓬꓲ ꓚꓳ ꓐꓴ ꓡꓯ ꓖ ꓡꓰ ꓪ꓿ ꓳꓸ ꓟ ꓠꓽ ꓪꓴ-ꓢ ꓠꓵꓻ ꓠꓲꓹ ꓠꓽ ꓟꓽ ꓥ꓿ ꓬꓹ ꓚꓵ ꓡ ꓢꓲ ꓑꓶꓽ ꓚꓵ ꓡ ꓠꓽ ꓠꓲ ꓪꓴ-ꓢ ꓠꓵꓻ ꓠꓲꓹ ꓒ ꓐꓲ ꓙꓳ꓿ ꓟꓸ ꓒ ꓟꓽ ꓥ ꓥ ꓚ ꓡꓰ ꓐꓴ ꓟꓽ ꓔꓲ ꓟꓽ ꓔꓲ ꓗꓪ ꓙꓵ ꓟꓽ ꓔꓯ ꓔꓯ ꓐꓯ ꓓꓴ ꓟꓽ ꓥ ꓟꓲ ꓢꓲ ꓗꓪ ꓖꓳ ꓧꓳꓽ ꓢꓲ ꓗꓪ ꓬꓲ ꓦꓬꓼ ꓢꓳ ꓡꓳꓸ ꓤ ꓟꓸ ꓒ ꓡ ꓚ ꓙꓲ ꓙꓲ ꓓꓳ ꓗꓹ ꓢꓲ ꓐꓯ ꓢꓲ ꓠꓲ ꓡ ꓚ ꓪꓯ ꓗꓶꓸ ꓠꓴ ꓔ ꓢꓲ ꓠꓲ ꓕꓲ ꓧꓳꓽ ꓟꓸ ꓟꓬꓽ ꓩꓴ ꓔ꓿ ꓮꓳ ꓟ ꓠꓯꓼ ꓪꓴ-ꓢ ꓠꓵꓻ ꓠꓲꓹ ꓐꓯ ꓟ ꓪꓴ-ꓢ ꓚꓱꓹ ꓠꓯꓼ ꓕꓲ ꓡꓰ ꓥ꓿ ꓕꓲ ꓡꓰ ꓔꓳ ꓫꓵꓽ ꓥ꓿ ꓖꓳ ꓡꓱ ꓥ ꓟ ꓑꓶꓸ ꓓꓴ ꓪꓴ-ꓢ ꓔꓯ ꓙꓳ ꓒꓵꓽ ꓢꓴ ꓒꓬꓱꓼ ꓡ ꓠꓹ ꓟ ꓮꓽ ꓠꓱ ꓢꓴ ꓔꓳꓹ ꓔ ꓪ ꓡꓰ ꓟꓽ ꓜꓳꓽ ꓬꓰ ꓥ ꓟꓲ ꓔꓳꓹ ꓥꓳꓽ ꓟ ꓕꓱ ꓟ ꓬꓰ ꓥꓳ ꓐꓯ ꓠꓬ ꓣꓳ ꓔꓳꓹ ꓣꓳ ꓠ ꓡ ꓥ꓿ ꓣꓳ ꓔꓶ ꓣꓳ ꓫꓴ ꓡꓰ ꓥ꓿ ꓘꓳ ꓣ ꓐꓰ ꓓꓯ ꓕꓱ ꓠ ꓢꓴ ꓫꓴ ꓡꓰ ꓟ ꓡꓰ ꓐꓰ ꓣꓳ ꓥ ꓟꓲ ꓕꓱ ꓡꓱ ꓫꓴ ꓡꓰ ꓡ ꓗꓴ ꓥ꓿ ꓖꓳ ꓠꓬꓲ ꓟꓸ ꓒ ꓟ ꓔꓯ ꓞꓳ ꓟꓳ ꓒ ꓟ ꓔꓯ ꓐꓯ ꓖꓴ꓿ ꓟꓸ ꓒ ꓪꓴꓸ ꓡꓰ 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 ꓕꓲ ꓡꓰ ꓡꓰ ꓐꓯ ꓓꓴ ꓕꓲ ꓧꓪꓹ ꓐꓯ ꓠꓬꓲ ꓧꓪꓹ ꓐꓯ ꓠꓬꓲ ꓧꓪꓹ ꓕꓽ ꓐꓯ ꓕꓽ ꓐꓯ ꓛꓳ ꓟꓽ ꓛꓳ ꓡꓰ ꓔꓯ ꓓꓻ ꓥꓳ꓿ ꓠꓬꓲ ꓧꓪꓹ ꓔꓯ ꓢ ꓐꓯ ꓥꓳ ꓐꓯ ꓠꓬ ꓬꓲ ꓖꓶ ꓜꓽ ꓞꓽ ꓜꓴ ꓥꓳ꓿ ꓬꓲ ꓫꓵꓽ ꓮꓳ ꓠꓬꓲ ꓕꓲ ꓧꓪꓹ ꓘꓶꓸ ꓖꓶ ꓠꓬꓲ ꓧꓪꓹ ꓘꓶꓸ ꓖꓶ ꓕꓽ ꓓꓳ ꓕꓽ ꓘꓶꓸ ꓮ ꓡꓲ ꓔ ꓟ ꓔ ꓗꓽ ꓝꓲ ꓳ ꓟ ꓬꓲ ꓝꓴꓲ ꓟꓯꓼ ꓣꓳ ꓖꓶ ꓟꓽ ꓢꓷꓸ ꓣꓳ ꓖꓶ ꓣꓳ ꓢꓷꓸ ꓟ ꓣꓳ ꓔꓯ ꓬꓲ ꓣꓳ ꓖꓶ ꓟ ꓣꓳ ꓡꓱꓸ ꓦ ꓥꓳ ꓝꓮꓲ ꓥ꓿ ꓕꓱ ꓡꓱ ꓬꓰ ꓠ ꓔ ꓪꓴꓸ ꓕꓽ ꓠꓬ ꓢꓯꓼ ꓡꓯꓽ ꓘꓳ ꓓꓴ ꓟꓽ ꓓꓳ ꓡ ꓐꓱ ꓫꓬ ꓠꓯ ꓑꓱꓹ ꓡꓯꓽ ꓘꓳ ꓓꓴ ꓟꓽ ꓓꓳ ꓡ ꓠꓲꓹ ꓟ ꓫꓸ ꓖꓴ ꓟꓽ ꓓꓳ ꓡꓳ ꓫꓬ ꓠꓯ ꓕꓲ ꓧꓪꓹ ꓐꓯ ꓠꓬꓲꓽ ꓧꓪꓹ ꓐꓯ ꓕꓱ ꓡꓱ ꓕꓱ ꓡꓱ ꓐꓯ ꓧꓳ ꓔ ꓗꓸ ꓠꓯꓸ ꓕꓽ ꓕꓱ ꓡꓱ ꓛꓴꓽ ꓙꓳ ꓢꓴ ꓓꓽ ꓟ ꓒꓬꓱꓼ ꓡ꓿ ꓪꓴꓸ ꓠꓬꓲ ꓔꓳꓹ ꓡꓯꓽ ꓘꓳ ꓟ ꓟꓲꓽ ꓠꓬ ꓣꓳ ꓬꓰ ꓠ ꓟꓽ ꓔ꓿ ꓣꓳ ꓜꓶꓻ ꓣꓳ ꓦꓬꓼ ꓠꓬꓲ ꓗꓪ ꓥ ꓟꓲ ꓗꓸ ꓠꓯꓸ ꓣꓳ ꓜꓽ ꓣꓳ ꓠꓱ ꓐꓴ ꓦꓬꓼ ꓠꓬꓲ ꓗꓪ ꓥ ꓟꓲ ꓕꓱ ꓡꓱ ꓫꓵꓽ ꓟꓽ ꓓꓳ ꓡ ꓠꓹ ꓟ ꓜꓽ ꓠꓱ ꓐꓴ ꓓꓻ ꓒ ꓢꓷꓸ ꓒ ꓒꓬꓱꓼ ꓡ ꓕꓯ ꓥ ꓟꓲ ꓕꓱ ꓡꓱ ꓟꓽ ꓗꓷ ꓡꓰ ꓠꓹ ꓟ ꓮ ꓟꓶ ꓡꓰ ꓫꓬꓹ ꓑꓱ ꓠꓹ ꓟ ꓙꓳ ꓗꓽ ꓓꓴ ꓢꓷꓸ ꓡꓰ ꓓꓴ ꓮꓽ ꓠꓱ ꓕꓽ ꓡꓰ ꓙꓳ ꓕꓱ ꓡꓱ ꓔꓳꓹ ꓡꓯꓽ ꓘꓳ ꓕꓽ ꓕꓱ ꓡꓱ ꓗ ꓡ ꓥ꓿ ꓟꓷꓽ ꓠꓷꓹ ꓧꓽ ꓡ ꓢꓲ ꓢꓯꓸ ꓢꓯꓸ ꓡꓰ ꓖꓳ ꓓꓱ ꓡꓰ ꓥ꓿ ꓕꓱ ꓡꓱ ꓗ ꓡ ꓕꓯ ꓣꓳ ꓠꓯ ꓕꓱ ꓡꓱ ꓬꓰ ꓡꓯ ꓕꓱ ꓡꓱ ꓬꓰ ꓡꓯ ꓥ ꓜꓽ ꓥ ꓠꓱ ꓐꓳ ꓡꓲ ꓑ ꓡꓲ ꓟ ꓐꓴ ꓕꓱ ꓡꓱ ꓬꓰ ꓐꓰ ꓕꓱ ꓡꓱ ꓟꓸ ꓓ ꓔꓳꓸ ꓫꓵꓽ ꓥ ꓪ꓿ ꓙꓳ ꓗꓽ ꓢꓷꓸ ꓡꓰ ꓓꓴ ꓠꓬ ꓕꓱ ꓡꓱ ꓥꓳ꓿ ꓕꓱ ꓡꓱ ꓟꓽ ꓞꓲ ꓡꓲ ꓟ ꓕꓲ ꓟ ꓙꓳ ꓗꓽ ꓢꓷꓸ ꓡꓰ ꓓꓴ ꓡꓲ ꓟ ꓕꓲ ꓟ ꓠꓯꓸꓼ ꓗꓪ ꓡꓳꓸ ꓠꓬ ꓕꓯ ꓑ ꓫꓬꓼ ꓵ 11 ꓕꓱ 5 ꓝꓲꓸ 6 ꓝꓲꓸ ꓗꓪ 5 ꓝꓲꓸ 6 ꓝꓲꓸ ꓗꓪ ꓐꓳ ꓔ ꓡꓳ꓿ 11 ꓕꓱ 5 ꓝꓲꓸ 6 ꓝꓲꓸ ꓥ ꓠꓲ ꓵ ꓠꓬ ꓠꓲ ꓬꓲ-ꓙꓲ ꓟꓵꓽ ꓗꓪ ꓠꓬ ꓬꓲ ꓒꓵꓽ ꓐꓶꓹ ꓟꓽ ꓛꓵ ꓛꓵ ꓥꓪꓸ ꓧꓪꓽ ꓜꓽ ꓗꓷ ꓟ ꓐꓰ ꓮꓽ ꓒꓵꓽ ꓮꓸ ꓒꓵꓽ ꓘꓪꓽ ꓢꓱ ꓘꓪꓽ ꓢꓱ ꓑꓬ ꓡꓰ ꓐꓰ ꓘꓪꓽ ꓢꓱ ꓑꓳ ꓡꓰ ꓜꓽ ꓗꓷ ꓟ ꓔꓯ ꓓꓵꓽ ꓙꓽ ꓛꓲ ꓡꓳ꓿ ꓮ ꓟꓶ ꓣꓳꓽ ꓠꓽ ꓟ-ꓠ ꓕꓱ ꓕꓲ ꓫꓵꓽ ꓡꓰ ꓙꓳˍ ꓠꓬꓲ ꓜꓽ ꓠꓲꓹ ꓶꓻ ꓠꓬꓲ ꓟꓽ ꓓ ꓪ꓿ ꓕꓲ ꓗꓪ ꓠꓬ ꓱꓽ ꓠꓱˍ ꓟ ꓓꓳ ꓡ ꓪ꓿ ꓱꓽ ꓠꓱ ꓐꓯˍ ꓟ ꓕꓱ ꓟ ꓠꓬ ꓠꓲꓹ ꓘꓪ ꓟꓽ ꓫꓵ꓿ ꓕꓲ ꓦꓬꓼ ꓕꓲ ꓦꓬꓼ ꓟ-ꓠ꓾ ꓕꓲ ꓦꓬꓼ ꓕꓲ ꓦꓬꓼ ꓟ-ꓠ꓾ ꓕꓲ ꓘꓳꓼ ꓕꓲ ꓘꓳꓼ ꓟ-ꓠ꓾ ꓟ-ꓠ ꓔꓯ ꓟ-ꓠ ꓔꓯ ꓜꓻ ꓟ ꓜꓻ ꓟ ꓟꓽ ꓓ ꓪ꓿ ꓟꓷꓽ ꓠꓷꓹ ꓡ ꓛꓱ ꓗꓹ ꓙꓲ ꓒꓴ ꓖꓳ ꓪ ꓐꓯ ꓗꓪ ꓛꓲ ꓟꓽ ꓧꓳꓸ ꓟ ꓠ ꓑ ꓕꓲ ꓜꓴ ꓟꓳ꓿ ꓬꓲ-ꓙꓲ ꓟꓵꓽ ꓗꓪ ꓠꓽ ꓥꓪꓸ ꓧꓪꓽ ꓖꓶ ꓜꓽ ꓪ ꓓꓻ ꓢꓲ ꓥ꓾ ꓘꓪꓽ ꓢꓱ ꓤ ꓖꓶ ꓜꓽ ꓪ ꓓꓻ ꓢꓲ ꓥ꓾ ꓘꓽ ꓘꓽ ꓢꓶꓽ ꓤ ꓖꓶ ꓜꓽ ꓪ ꓓꓻ ꓢꓲ ꓥ꓾ ꓮꓸ ꓒꓵꓽ ꓤ ꓖꓶ ꓜꓽ ꓪ ꓓꓻ ꓢꓲ ꓥ꓿ ꓦꓰ ꓕꓲ ꓗꓪ ꓬꓲ ꓖ ꓡꓰ ꓟ ꓥ ꓫꓸ ꓐꓷ ꓱꓽ ꓠꓱˍ꓿ ꓱꓽ ꓠꓱ ꓐꓯˍ ꓟ ꓠꓬ ꓪꓴ-ꓢ ꓖꓶ ꓡ ꓟ ꓔꓯ ꓠꓲꓹ ꓘꓪ ꓟꓽ ꓫꓵ꓿ ꓖꓪ ꓟ ꓔꓯ ꓠꓲꓹ ꓖꓪ ꓗꓷ ꓢ ꓓꓴ ꓔꓲꓸ ꓡꓰ ꓟ ꓔꓯ ꓡꓽ ꓞꓲ ꓠꓲ ꓠꓲꓹ ꓘꓪ ꓫꓵˍ꓿ ꓬꓲ-ꓙꓲ ꓟꓵꓽ ꓗꓪ ꓚꓳ ꓑꓸ ꓟꓵꓽ ꓗꓪ ꓜꓽ ꓫꓵꓽ ꓔꓯ ꓢꓲꓽ ꓙꓬ ꓕꓱ ꓡꓱ ꓗꓷ ꓡꓰˍ ꓟ ꓑꓶꓸ ꓓꓴ ꓪꓴ-ꓢ ꓥ ꓟꓲ ꓗꓹ ꓟꓽ ꓛꓲ ꓡ꓿ ꓱꓽ ꓠꓱ ꓢꓴ ꓔꓯ ꓗꓹ ꓟꓽ ꓛꓲˍ ꓟ ꓑꓶꓸ ꓓꓴ ꓑ ꓫꓬꓼ ꓵ 14 ꓕꓱ 29 ꓝꓲꓸ ꓗꓪ ꓕꓱ ꓡꓱ ꓐꓳ ꓔ ꓡꓳ꓿ ꓠꓴ ꓪꓽ ꓠꓬ ꓥꓪ ꓔꓯ ꓔꓳꓹ ꓢꓲ ꓥꓪ ꓠꓴꓽ ꓠꓽ ꓡꓲ ꓛꓲ ꓟꓵꓽ ꓗꓪ ꓫꓵꓻ ꓠꓬ ꓙꓲˍ ꓡꓳ ꓫꓵꓽ ꓥꓳ ꓐꓰ ꓐꓯ ꓗꓷ ꓟ ꓡꓰ ꓐꓰ ꓠꓴ ꓪꓽ ꓘꓳ ꓡꓳ ꓗꓪ ꓥꓪ ꓔꓯ ꓱꓽ ꓠꓱ ꓢꓴ ꓮ ꓟ ꓥ ꓟꓲ ꓙ ꓟꓳ ꓔ ꓟ ꓟꓵꓽ ꓗꓪ ꓟꓽ ꓓꓵꓽ ꓬꓲ ꓞꓲ 40 ꓘꓳꓼ ꓟꓽ ꓫꓵꓻ ꓟꓽ ꓢ ꓪꓴ-ꓢ ꓡꓰ ꓶꓻ ꓚꓳ ꓔꓬ ꓡ ꓗꓷ ꓡꓰ ꓟ ꓠꓬ ꓱꓽ ꓠꓱˍ ꓟ ꓑꓶꓸ ꓓꓴ ꓥꓳ꓿ ꓟ-ꓠ ꓜꓽ ꓕꓽ ꓠꓽ ꓠꓴ ꓪꓽ ꓙꓳˍ ꓡꓰ ꓟ-ꓠ ꓑ ꓑꓹ ꓪꓴ-ꓢ ꓜꓽ ꓫꓵꓽ ꓟ ꓜꓽ ꓕꓽ ꓠꓽ ꓛꓲ ꓠꓲꓹ ꓡꓰ ꓟꓽ ꓐꓲ ꓐꓴ ꓞꓶꓽ ꓡꓰ 40 ꓘꓳꓼ ꓖꓪꓽ ꓡꓰ ꓬꓲ ꓫꓵꓼ ꓔꓲ ꓛꓲ ꓠꓲꓹ ꓖꓶ ꓫꓵꓼ ꓔꓲ ꓔ ꓢ ꓣꓳ ꓥ ꓡ ꓣꓳ ꓟ ꓔꓯ ꓠꓽ ꓓꓵꓽ ꓙ ꓟꓶ ꓟꓶˍ ꓔꓲ ꓥꓳ꓿ ꓟꓴꓽ ꓗꓪ ꓕꓯꓽ ꓢꓲ ꓗꓪ ꓮꓸ ꓫꓵ ꓥ ꓟꓲ ꓬꓲ ꓢꓯꓸ ꓡꓰ ꓐꓯ ꓠꓴ ꓟ ꓔꓯ ꓐꓬꓱꓽ ꓟꓳꓻ ꓗꓪ ꓖꓶ ꓟꓸ ꓦ ꓐꓷ꓿ ꓪꓴ-ꓢ ꓠꓲ ꓟꓽ ꓠ ꓟꓽ ꓒꓬꓽ ꓝꓲ ꓕꓱ ꓡꓱ ꓔꓲ ꓕꓱ ꓡꓱ ꓔꓲ ꓧꓳꓽ ꓚꓳ ꓔꓬ ꓡꓳ ꓟ ꓬꓲ ꓪꓽ ꓠꓬ ꓱꓽ ꓠꓱˍ ꓟ ꓑꓶꓸ ꓓꓴ ꓠꓲꓹ ꓘꓪ ꓟ ꓫꓸ ꓟ ꓑꓶꓸ ꓓꓴ ꓪꓴ-ꓢ ꓡꓰ ꓖꓶ ꓙ ꓟꓸ ꓟ ꓟꓵꓽ ꓗꓪ ꓟꓽ ꓛꓲ ꓪ꓿ ꓥꓳ꓿ ꓠꓬꓲꓸ ꓟꓲ ꓣꓳ ꓖꓼ ꓘꓶꓸ ꓱꓽ ꓠꓱ ꓟꓵ ꓢꓱ ꓡ꓿ ꓪꓽ ꓘꓴ ꓶꓻ ꓓꓰꓽˍ ꓟ ꓔꓯ ꓢꓲ ꓖꓶ ꓠꓲ ꓮꓽ ꓟꓬꓹ ꓫꓵꓽ ꓗꓪ ꓓꓵꓽ ꓙꓽ ꓓꓴ ꓙꓳˍ꓿ ꓟ-ꓕꓲ 7 ꓕꓱ 7 ꓝꓲꓸ ꓗꓪ ꓠꓽ ꓓꓰꓽ ꓖꓳ ꓡꓱ ꓠꓬ ꓠꓴ ꓪꓽ ꓔꓯ ꓖꓶ ꓡ ꓥꓳ꓿ ꓧꓪ ꓖꓳ ꓡꓱ ꓠꓬ ꓠꓴ ꓪꓽ ꓧꓪ ꓟꓶ ꓧꓪ ꓫꓬꓹ ꓢꓳꓸ ꓟꓽ ꓔ꓿ ꓓꓲꓽ ꓫꓬꓹ ꓟꓽ ꓔ ꓒꓰꓼ ꓬꓲ ꓪꓴ-ꓢ ꓐꓯ ꓘꓶ ꓕꓱ ꓟ ꓖꓶ ꓖꓴ ꓛꓲ ꓕꓲ ꓗꓷ ꓡ ꓥꓳ꓿ ꓣꓳ ꓪꓽ ꓘꓴˍ ꓟ ꓖꓶ ꓮꓽ ꓚꓵ ꓐꓰ ꓚꓬꓹ ꓢꓲ ꓘꓴ ꓠꓽ ꓔ ꓣꓳ ꓠꓲ ꓓꓰꓽˍ ꓟ ꓕꓱ ꓟ ꓥ ꓟꓲ ꓓꓰꓽ ꓠꓽ ꓓꓰꓽ ꓠ ꓔ ꓥꓳ꓿ ꓖꓳ ꓡꓱ ꓥ ꓟꓲ ꓛꓳꓽ ꓕꓳ ꓡꓲ ꓕꓳ ꓛꓱꓹ ꓡꓱ ꓡꓱ ꓡꓲ ꓡꓱ ꓙꓲꓽ ꓙꓲꓽ ꓓꓰꓽ ꓠꓬꓹ ꓐꓯ ꓣꓳ ꓖꓶ ꓞꓳ ꓫꓵꓽ ꓥꓳ꓿ ꓪꓴ-ꓢ ꓡꓰ ꓗꓹ ꓟꓽ ꓛꓲ ꓣꓳ ꓡꓰ ꓗꓹ ꓟꓽ ꓛꓲ꓿ ꓬꓳ-ꓐꓲ ꓡꓰ ꓐꓰ ꓓꓰꓽ ꓠꓽ ꓔ ꓐꓷˍ꓿ ꓬꓳ-ꓐꓲ ꓔꓯ ꓠꓬ ꓬꓳ-ꓐꓲ ꓕꓳ ꓶ 2 ꓕꓱ 10 ꓝꓲꓸ ꓗꓪ ꓪꓴ-ꓢ ꓗꓪ ꓐꓰ ꓮꓸ ꓫꓵ ꓔꓳꓹ ꓜꓳꓽ ꓡ ꓖꓶ ꓘꓳ ꓣꓴ ꓠ ꓔ ꓠꓯ ꓬꓲ ꓢꓲ ꓟ ꓟ ꓔꓯ ꓕꓱ ꓡꓱ ꓐꓯ ꓖꓶˍ꓿ ꓪꓴ-ꓢ ꓠꓬ ꓬꓲ ꓪꓽ ꓔꓯ ꓞꓳ ꓐꓳ ꓓꓽ ꓟ ꓒꓬꓱꓼ ꓡ ꓝꓲ꓾ ꓐꓶꓽ ꓓꓳ ꓟꓵꓽ ꓗꓪ ꓓꓻ ꓒ ꓐꓳ ꓒ ꓓꓽ ꓟ ꓬꓳ-ꓐꓲ ꓔꓯ ꓒꓬꓱꓼ ꓡ ꓝꓲ꓿ ꓖꓳ ꓡꓱ ꓒꓬꓱꓼ ꓡ ꓕꓽ ꓖꓳ ꓗꓪ ꓔꓬ ꓢꓴ ꓑ ꓫꓬꓼ ꓑ ꓟꓲ ꓐꓴ ꓔꓯ ꓜꓻ ꓘꓴ ꓖꓶ ꓜꓽ꓾ ꓕꓲ ꓠꓽ ꓡꓰ ꓕꓲ ꓠꓽ ꓗꓪ ꓜꓽ ꓓꓴ ꓚꓬꓸ ꓖꓶ ꓜꓽ꓾ ꓜꓽ ꓓꓴ ꓚꓬꓸ ꓖꓶ ꓓꓳ ꓡꓰ ꓕꓽ ꓠꓽ ꓠꓲ ꓬꓲ ꓜꓽ ꓐꓴ ꓠꓲ ꓬꓲ ꓜꓽ ꓬꓲ ꓡꓲ ꓑꓸ ꓐꓴ ꓠꓲ ꓗꓪ ꓪꓰ ꓜꓽ ꓡ ꓢꓴ ꓔꓯ ꓠꓲꓹ ꓟ ꓫꓸ ꓓꓴ ꓕꓲ ꓫꓵꓽ ꓫꓵꓽ ꓐꓯ ꓗꓷ ꓥ ꓢꓲ ꓐꓯ ꓢꓲ ꓠꓲ ꓬꓳ-ꓐꓲ ꓠꓽ ꓬꓲ ꓜꓽ ꓬꓲ ꓠꓱ ꓐꓱ ꓶ ꓔꓲ ꓓꓴ ꓔꓲ ꓖꓶ ꓟꓶꓼ ꓘꓶꓽ ꓝꓲꓸ ꓛꓲ ꓕꓽ ꓔꓲ ꓓꓴ ꓔꓲ ꓖꓶ ꓪꓴ-ꓢꓳ꓾ ꓥꓪ ꓜꓽ ꓥꓪ ꓠꓵ ꓥꓪ ꓡꓲ ꓑꓸ ꓥꓪ ꓡꓲ ꓟ ꓐꓴ ꓠꓲ ꓔꓲ ꓗꓪ ꓑ ꓫꓬꓼ ꓑ ꓟꓲ ꓐꓴ ꓔꓯ ꓟꓽ ꓒꓵꓽ ꓒꓵꓽ ꓟꓽ ꓚ ꓚ ꓠꓴ ꓟꓲ ꓓꓳꓽ ꓟꓽ ꓥ ꓫꓵꓽ ꓠꓴ ꓟꓽ ꓠꓲꓹ ꓒꓴ ꓫꓵꓽ ꓫꓸ ꓕꓱ ꓛꓬ ꓗꓷ ꓥ ꓢꓲ ꓮ ꓟꓲ ꓖꓼ ꓖꓶ ꓡꓯ ꓟ ꓐꓯ ꓢꓲ ꓟꓶꓼ ꓘꓶꓽ ꓔꓯ ꓢ ꓐꓯ ꓔꓲ ꓓꓴ ꓔꓲ ꓙꓳ꓿ ꓪꓴꓸ ꓠꓬ ꓛꓲ ꓠꓲꓹ ꓒꓵꓽ ꓠꓲꓹ ꓡꓱˍ ꓟ ꓬꓳ-ꓐꓲ ꓕꓲ ꓣꓳ ꓥꓳ꓿ ꓞꓳ ꓙꓲ ꓓꓽ ꓟ ꓥꓳ꓾ ꓞꓳ ꓐꓳ ꓓꓽ ꓟ ꓥꓳ꓾ ꓐꓶꓽ ꓓꓳ ꓟꓵꓽ ꓗꓪ ꓖꓳ ꓡꓱ ꓥ ꓟꓲ ꓢ-ꓓꓯ ꓖꓳ ꓟ ꓔꓯ ꓟꓳꓻ ꓢꓲ ꓠꓲ ꓪꓴꓸ ꓡꓰ ꓔꓳꓼ ꓡ ꓕꓯ ꓪꓴ-ꓢ ꓠꓲ ꓥ ꓟꓲ ꓢ-ꓓꓯ ꓔꓯ ꓙꓵꓽ ꓪ ꓟ ꓖꓶ ꓗꓷꓳ꓿ ꓠꓴ ꓫꓵꓽ ꓠꓬꓲ ꓛꓳ ꓥ ꓜꓽ ꓡꓰ ꓔꓳꓸ ꓦꓬꓼ ꓟꓲ ꓠꓯ ꓟꓽ ꓠꓬꓹ ꓐꓯ ꓓꓴ ꓟ ꓪꓴ-ꓢ ꓥ ꓟꓲ ꓬꓲ ꓜꓽ ꓐꓱ ꓶ ꓮꓽ ꓘꓶꓹ ꓠꓲꓽ ꓟ ꓗꓹ ꓛꓲ ꓥ ꓜꓽ ꓕꓱ ꓟ ꓡꓰ ꓔꓳꓸ ꓦꓬꓼ ꓠꓴ ꓗꓪ ꓟꓳꓻ ꓪ ꓐꓯ ꓕꓯ ꓪꓴꓸ ꓗꓪ ꓙꓳ ꓕꓲ ꓫꓵꓽ ꓗꓸ ꓠꓯꓸ ꓕꓲ ꓫꓵꓽ ꓕꓱ ꓡꓱ ꓡ ꓕꓽ ꓬꓲ ꓢꓲ ꓟ ꓠꓲ ꓐꓯ ꓠꓴ ꓪꓴ-ꓢ ꓔꓯ ꓙꓱꓽ ꓢꓲ ꓫꓵꓽ ꓪꓴꓸ ꓟꓽ ꓧꓪ ꓟꓽ ꓓ ꓪ ꓟꓽ ꓓ ꓪꓴ ꓪ ꓐꓯ ꓓꓴ ꓟ ꓕꓱ ꓡꓱ ꓐꓯ ꓗꓪ ꓛꓲ ꓕꓱ ꓟ ꓣꓳ ꓢꓷꓸ ꓓꓴ ꓟ ꓥꓳ꓿ ꓖꓳ ꓡꓱ ꓥ ꓟꓲ ꓣꓳ ꓐꓬ ꓡꓰ ꓓꓴꓽ ꓙ ꓫꓵꓽ ꓡꓰ ꓕꓱ ꓡꓱ ꓫꓵꓽ ꓗꓽ ꓖꓰ ꓟ ꓓꓴ ꓥꓳ꓿ ꓢꓯꓼ ꓡꓰ ꓕꓱ ꓡꓱ ꓢꓯꓸ ꓗꓽ ꓖꓰ ꓟ ꓓꓴ ꓥꓳ꓿ ꓪꓴꓸ ꓡꓰ ꓓꓴꓽ ꓙ ꓕꓽ ꓪꓴ-ꓢ ꓡꓰ ꓗꓹ ꓛꓲ ꓥ꓾ ꓣꓳ ꓡꓰ ꓗꓹ ꓛꓲ ꓥ꓿ ꓒꓳ-ꓡꓳ ꓐꓴ ꓠꓴ ꓓꓵꓽ ꓙ ꓠꓬꓲ ꓪꓴꓸ ꓠꓬ ꓟꓲꓽ ꓖꓼ ꓒ ꓓꓽ ꓟ꓾ ꓟꓲꓽ ꓬꓲꓻ ꓒ ꓓꓽ ꓟ꓾ ꓟꓸ ꓟꓲ ꓚ ꓒ ꓓꓽ ꓟ ꓝꓲ ꓓꓴ ꓒꓳ-ꓡꓳ ꓡꓰ ꓐꓰ ꓔꓳꓸ ꓫꓬꓼ ꓞꓳ ꓤ ꓟꓽ ꓙꓳˍ ꓟ ꓠꓲꓽ ꓢ ꓓꓯ ꓟ ꓬꓲ ꓛꓳꓽ ꓕꓲ ꓕꓶꓻ ꓗꓷ ꓦ ꓣꓳ ꓢ ꓧꓪꓸ ꓘꓴꓻ ꓟꓽ ꓓ ꓣꓳ꓿ ꓥꓪ ꓣꓱꓽ ꓛꓰ ꓠꓬ ꓠꓴ ꓐꓱ ꓶ ꓡꓳꓽ ꓐꓯ ꓕꓽ ꓠꓲꓹ ꓘꓪ ꓫꓵ ꓠꓽ ꓔ ꓥꓳ ꓡꓯ꓿ ꓮ ꓡꓲ ꓬꓰ ꓮꓽ ꓘꓶꓸ ꓘꓶꓸ ꓓꓰꓽ ꓟꓽ ꓓ ꓟꓽ ꓢ ꓓꓰꓽ ꓢꓲ ꓠꓲ ꓓꓰꓽ ꓔꓬ ꓐꓯ ꓖꓶ ꓪꓴ-ꓢ ꓠꓲꓹ ꓪꓴꓸ ꓡꓰ ꓔꓲ ꓗꓸ ꓓꓳꓽ ꓢꓴ ꓥꓳ ꓝꓮꓲ ꓗꓸ ꓓꓳ ꓝꓲ ꓔ ꓔꓲ ꓠꓲꓹ ꓡꓶꓽ ꓟ ꓡꓰ ꓗꓸ ꓓꓳ ꓝꓲ ꓔ ꓣꓳ ꓕꓲ ꓬꓲ ꓪꓴ-ꓢ ꓕꓲ ꓟ ꓖꓶ ꓟ ꓥꓳ ꓫꓬ ꓐꓷ ꓥ ꓡꓰ ꓓꓰꓽ ꓫꓬ ꓥ ꓔꓯ ꓠꓬ ꓗꓸ ꓡꓰ ꓟ ꓫꓳ ꓡ ꓕꓲ ꓡꓰ ꓗꓸ ꓡ ꓳ꓿ ꓕꓯ ꓠꓲꓹ ꓟ ꓙꓰ ꓓꓴ ꓛꓱꓼ ꓡ ꓳ꓿ ꓠꓲꓹ ꓣꓳ ꓪꓽ ꓘꓴ ꓠ ꓔ ꓓꓴ ꓟ ꓖꓶ ꓮꓽ ꓚꓵ ꓐꓰ ꓚꓬꓹ ꓠ ꓔ ꓓꓴ ꓟ ꓠꓲ ꓕꓲ ꓚꓬꓹ ꓠ ꓓꓯꓹ ꓝꓲ ꓓꓯꓹ ꓝꓲ ꓓꓯꓹ ꓝꓲ ꓪꓴꓸ ꓡꓲ ꓖꓶ ꓐꓯ ꓟꓽ ꓓ꓿ ꓪꓴ-ꓢ ꓔꓯ ꓣꓳ ꓝꓲ ꓓꓴ ꓖꓶ ꓟꓽ ꓥ꓿ ꓬꓰ-ꓢꓴ ꓖꓶ ꓖꓶ ꓢꓴ ꓟ ꓠꓲ ꓐꓱ ꓗꓪ ꓪꓽ ꓟ ꓘꓴ ꓥ ꓥ꓿ ꓢ ꓧꓪ ꓘꓴ ꓥ ꓬꓰ-ꓢꓴ ꓪꓽ ꓘꓴ ꓓꓴ ꓡꓯꓼ ꓐꓳ ꓔꓶꓸ ꓓꓴ ꓗꓪ ꓟꓽ ꓫꓵ ꓠꓽ ꓟ ꓟꓽ ꓫꓸ ꓙꓵ ꓠꓽ ꓟ ꓘꓴ ꓫꓵꓽ ꓥꓳ꓿ ꓮꓸ ꓫꓵ ꓪꓴꓸ ꓠꓬꓲ ꓡꓴ ꓗꓶꓸ ꓕꓱ ꓟ ꓥꓪ ꓔꓯ ꓐꓰ ꓗꓳꓸ ꓙꓰ ꓙꓰ ꓗꓳꓸ ꓙꓰ ꓝꓲ ꓠꓴ ꓠꓲꓹ ꓡꓶꓽ ꓪꓴꓸ ꓕꓯ ꓬꓲ ꓟꓶ ꓢꓰꓼ ꓠꓴ ꓟ ꓐꓯ ꓥꓪ ꓠꓲꓹ ꓡꓶꓽ ꓟ ꓕ ꓒꓬꓱꓼ ꓡ ꓝꓲ꓾ ꓠꓴ ꓠꓲꓹ ꓡꓶꓽ ꓟ ꓒꓬꓱꓼ ꓡ ꓝꓲ꓿ ꓪꓴꓸ ꓡꓰ ꓬꓰ ꓟ ꓠꓬ ꓪꓴ-ꓢ ꓚꓱꓹ ꓠꓯꓸꓼ ꓗꓪ ꓪꓴ-ꓢ ꓡꓰ ꓣꓳ ꓔꓯ ꓮꓽ ꓘꓶꓸ ꓗꓹ ꓛꓲ ꓡ꓿ ꓣꓳ ꓥ ꓟꓲ ꓪꓴ-ꓢ ꓔꓯ ꓦ ꓡꓱ ꓐꓳ ꓓꓻ꓿ ꓥ ꓔꓯ ꓥ ꓐꓱ ꓟ ꓥꓪ ꓜꓲ ꓗꓪ ꓪꓴ-ꓢ ꓠꓲꓹ ꓡꓶꓽ ꓠꓽ ꓕꓲ ꓡꓰ ꓙꓳ ꓧꓪ ꓠꓬ ꓐꓷ ꓐꓯ ꓠꓴ ꓟ ꓕꓱ ꓡꓱ ꓔꓲ ꓠꓲꓹ ꓘꓪ ꓫꓵꓻ ꓤ ꓘꓴ ꓡꓳ ꓬꓰ ꓠꓯ ꓮꓳ ꓟ ꓠꓬ ꓮ ꓡꓲ ꓥ ꓟꓲ ꓣꓳ ꓶꓼ ꓓꓰꓽ ꓪꓽ ꓘꓴˍ ꓟ ꓗꓪ ꓕꓲ ꓫꓵꓽ ꓫꓵꓽ ꓔꓳꓹ ꓜꓳꓽˍ ꓟ ꓫꓵꓽ ꓪꓴꓽ ꓠꓯꓸꓼ ꓗꓪ ꓔꓳꓹ ꓜꓳꓽ ꓡ ꓕꓯ ꓱꓽ ꓠꓱ ꓥꓳ ꓟ ꓕꓽ ꓬꓰ꓿ ꓱꓽ ꓠꓱˍ ꓕꓽ ꓠꓽ ꓠꓲ ꓪꓴ-ꓢ ꓡꓰ ꓗꓹ ꓟꓽ ꓛꓵ꓿ ꓣꓳ ꓱꓽ ꓠꓱ ꓢꓴ ꓟ ꓗꓷ ꓗꓹ ꓟꓽ ꓛꓵ꓿ ꓲ ꓟꓶ ꓡꓰ ꓟꓽ ꓕꓳ ꓕꓱ ꓗꓹ ꓟꓽ ꓛꓵ ꓡꓳ ꓫꓵꓽ ꓥꓳ꓿ ꓖꓳ ꓡꓱ ꓥ ꓟꓲ ꓥꓪ ꓜꓲ ꓗꓪ ꓖꓶ ꓥꓪ ꓖꓶ ꓪꓴ-ꓢ ꓠꓯꓸꓼ ꓗꓪ ꓔꓲ ꓕꓱ ꓡꓱ ꓔꓬ ꓮ ꓡꓲ ꓔ ꓖꓶ ꓠꓲ ꓪꓴ-ꓢ ꓠꓲꓹ ꓡꓶꓽ ꓥꓳ꓿ ꓮꓸ ꓫꓵ ꓒꓬꓱꓼ ꓖꓶ ꓒꓬꓱꓼ ꓡ ꓝꓲ꓾ ꓮꓸ ꓫꓵ ꓒꓬꓱꓼ ꓖꓶ ꓪꓴ-ꓢ ꓠꓽ ꓬꓲ ꓤ ꓠꓱ ꓐꓴ ꓐꓱ ꓶ ꓠꓽ ꓙꓲˍ ꓟ ꓔꓲ ꓒꓬꓱꓼ ꓡ ꓝꓲ ꓐꓱ ꓶ ꓫꓵꓽ ꓥꓳ ꓫꓬ ꓠꓲ ꓟꓽ ꓛꓲ ꓬꓲ ꓟꓶꓽ ꓗꓪ ꓡꓰ ꓖꓶ ꓣꓳ ꓔꓲ ꓧꓪꓸ ꓡꓰ ꓥ꓾ ꓪꓴ-ꓢ ꓠꓯꓸꓼ ꓗꓪ ꓔꓲ ꓧꓪꓸ ꓡꓰ ꓥ꓾ ꓪꓴ-ꓢ ꓠꓴ ꓠꓲꓹ ꓡꓶꓽ ꓙꓳˍ ꓕꓯ ꓠꓽ ꓪꓴꓸ ꓡꓰ ꓥ ꓟ ꓜꓲꓼ ꓥꓪ ꓠꓴ ꓔꓯ ꓢꓯꓼ ꓪꓽ ꓧꓳꓽ ꓖꓶ ꓡꓯ ꓣꓳ ꓕꓱ ꓡꓱ ꓐꓯ ꓕꓯ ꓠꓽ ꓮꓽ ꓘꓶꓹ ꓪꓴ-ꓢ ꓟꓲꓽ ꓙꓬ ꓗꓪ ꓒꓵꓽ ꓠꓴ ꓟ ꓥ ꓐꓷ ꓐꓰ ꓱꓽ ꓠꓱˍ ꓟ ꓔꓯ ꓟꓳꓸˍ ꓟꓲ ꓖꓳ ꓡꓱ ꓥꓳ꓿ ꓬꓲꓼ ꓤ ꓠꓬꓲ ꓤ ꓐꓴ ꓥ ꓪ ꓕꓱ ꓟ ꓡꓰ ꓟꓽ ꓞꓲ ꓡꓲ ꓘꓶꓻ ꓕꓲ ꓘꓶꓽ ꓗꓪ ꓬꓲ ꓟꓶꓽ ꓕꓲ ꓘꓶꓽ ꓗꓪ ꓠꓬ ꓕꓱ ꓡꓱ ꓥꓳ꓿ ꓙꓳ ꓗꓽ ꓓꓴ ꓡꓲ ꓟ ꓕꓲ ꓟ ꓗꓪ ꓠꓲꓹ ꓟ ꓔꓯ ꓞꓰꓻ ꓠꓬꓲ ꓢꓴ ꓠꓬ ꓪꓴ-ꓢ ꓥ꓿ ꓬꓲꓼ ꓤ ꓠꓬꓲ ꓤ ꓐꓴ ꓑ ꓫꓬꓼ ꓵ 13 ꓕꓱ 26 ꓝꓲꓸ ꓗꓪ ꓡꓳꓸ ꓠꓬ ꓕꓯ ꓒ-ꓣ-ꓠ ꓡꓲ ꓛꓲ ꓟꓵꓽ ꓗꓪ ꓛꓲ ꓡ ꓕꓯ ꓕ ꓠꓬꓲ ꓢꓴ 12 ꓣꓳ ꓝꓲ ꓩꓴ ꓗꓷ ꓕꓲ ꓪꓳꓼ ꓗꓪ ꓙꓳ ꓕꓲ ꓣꓳ ꓕꓲ ꓣꓳ ꓓꓻ ꓒ ꓟ ꓢꓲ ꓣꓴ ꓠꓲ ꓘꓶꓸ ꓠꓽ ꓟꓵꓽ ꓗꓪ ꓛꓬ ꓬꓲ ꓝꓲ꓿ ꓳꓸ ꓟ ꓠꓬ ꓠꓲꓹ ꓟ ꓔꓯ ꓞꓰꓻ ꓠꓬꓲ ꓟ ꓪꓴ-ꓢ ꓔꓯ ꓦ ꓡꓱ ꓐꓳ ꓐꓷ ꓟꓽ ꓐꓳ ꓐꓷ ꓥ ꓤ ꓥ ꓠꓴ ꓕꓲ ꓠꓬ ꓕꓲ ꓒꓵꓹ ꓧꓳꓽ ꓙ ꓠꓴ ꓟ ꓬꓲ ꓪꓽ ꓡꓰ ꓗ ꓡ ꓢꓲ ꓬꓲ ꓪꓽ ꓟꓬ ꓢꓶꓽ ꓠꓲ ꓔꓯ ꓔꓱꓹ ꓠꓬꓲ ꓝꓲ ꓢꓯꓼ ꓠꓲ ꓘꓶꓸ ꓠꓽ ꓟꓵꓽ ꓗꓪ ꓐꓯ ꓓꓴ ꓟ ꓪꓴꓸ ꓡꓲ ꓠꓬ ꓢꓶꓽ ꓟꓳꓻ ꓠꓲ ꓗꓪ ꓛꓲ ꓔꓳꓹ ꓙꓰ ꓝꓲ꓿ ꓖꓳ ꓡꓱ ꓙꓰ ꓠꓲ ꓖꓳ ꓡꓱ ꓘꓶꓸ ꓠꓽ ꓟꓵꓽ ꓗꓪ ꓙꓰ ꓗꓹ ꓕꓽ ꓠꓽ ꓠꓬ ꓢꓶꓽ ꓟ ꓖꓶ ꓟ ꓐꓲ ꓡꓳꓸ ꓤ ꓔꓶ ꓢꓲ ꓟꓳꓻ ꓝꓸ ꓥ ꓟꓽ ꓢꓷ꓿ ꓪꓴꓸ ꓗꓪ ꓣꓳ ꓖꓶ ꓐꓯ ꓟꓽ ꓗꓴꓸ꓿ ꓘꓶꓸ ꓠꓽ ꓡ ꓞꓳ ꓠꓽ ꓢꓲ ꓜꓲ ꓡꓰ ꓟꓴ ꓐꓷ ꓙꓳ꓿ ꓪꓴꓸ ꓟ ꓟ ꓐꓲ ꓡꓳꓸ ꓛꓳꓽ ꓕꓽ ꓣꓳ ꓡꓱ ꓒꓴꓽ ꓡ ꓗꓴ ꓠꓯ꓾ ꓣꓳ ꓔꓯ ꓠꓽ ꓣꓳ ꓗꓳꓸ ꓓꓵ ꓠꓹ ꓗꓹ ꓓꓽ ꓙꓳ ꓐꓳ ꓡꓳ ꓟꓴ ꓗꓽ ꓖꓶ ꓣꓳ ꓐꓳ ꓡꓳ ꓢ ꓞꓲ ꓟ ꓚꓰ ꓒꓰꓽ ꓕꓲ ꓫꓬꓹ ꓖꓶ ꓪꓴ-ꓢ ꓖꓶ ꓙ ꓟꓳ ꓟ ꓘꓶꓸ ꓠꓽ ꓟꓵ ꓐꓱ ꓫꓬꓹ ꓖꓶ ꓮꓸ ꓫꓵ ꓒꓬꓱꓼ ꓡ ꓓꓻ ꓢꓲ ꓕꓲ ꓕꓶꓻ ꓑꓰꓹ ꓪꓴ ꓡ ꓤ ꓠꓬꓲ ꓢ ꓣꓳ ꓛꓲ ꓟ ꓐꓲ ꓡꓴ ꓡꓰ ꓗꓪ ꓡꓳ ꓑꓶꓸ ꓢꓶꓽ ꓤ ꓡꓰ ꓑꓶꓽ ꓡ ꓠꓹ ꓔꓳ ꓫꓵꓽ ꓤ ꓐꓷ ꓡꓯ ꓕꓽ ꓗꓹ ꓕꓽ ꓗꓹ ꓕꓲ ꓫꓵꓽ ꓚꓬꓹ ꓕꓽ ꓚ ꓡ ꓖꓶ ꓡꓯ ꓣꓳ ꓧꓳꓽ ꓢꓴ ꓕꓲ ꓣꓳ ꓣꓳ ꓓꓵ ꓧꓳꓽ ꓢꓴ ꓕꓲ ꓣꓳ ꓢꓲ ꓡꓯ ꓬꓲ ꓙꓲ ꓟꓵꓽ ꓗꓪ ꓡ ꓖꓶ ꓡꓯ ꓚꓳ ꓑꓸ ꓟꓵꓽ ꓗꓪ ꓐꓯ ꓢꓲ ꓠꓲ ꓙꓲ ꓙꓲ ꓢꓴ ꓗꓽ ꓡꓳ꓿ ꓞꓲ ꓣꓳ ꓟ ꓠꓲ ꓳ ꓡꓲ ꓩꓴ ꓗꓽ ꓖꓶ ꓕꓽ ꓘꓹ-ꓡꓱ-ꓐ ꓐꓰ ꓣꓳ-ꓫꓴ ꓕꓲ ꓠꓬꓲꓽ ꓣꓳ ꓟ ꓓꓰ ꓪꓴ-ꓢ ꓔꓯ ꓦ ꓡꓱ ꓐꓳ ꓟꓽ ꓛꓲ ꓐꓳ꓿ ꓪꓴ-ꓢ ꓣꓳ ꓐꓰ ꓔꓬ ꓐꓳ ꓙꓲ ꓡꓰ ꓐꓳ ꓣꓳ ꓧꓪ ꓡꓰ ꓥꓳ ꓐꓳ ꓠꓲꓹ ꓪꓴꓽ ꓪꓴꓽ ꓔꓬ ꓐꓳ ꓑ ꓫꓬꓼ ꓐꓳ ꓠꓲꓹ ꓟ ꓔꓽ ꓫꓸ ꓮꓽ ꓘꓶꓸ ꓘꓶꓸ ꓮꓽ ꓘꓶꓸ ꓡꓳ ꓓꓰ ꓡꓳ ꓡ ꓓꓴ ꓬꓰ ꓪ꓿ ꓮ ꓡꓲ ꓔ ꓕꓱ ꓟ ꓠꓬ ꓞꓰꓻ ꓓꓴ ꓞꓰꓻ ꓠꓬꓲ ꓣꓳ ꓠꓬ ꓥ ꓠꓴ ꓥ ꓔꓯ ꓙꓲˍ ꓟ ꓙꓲ ꓕꓱ ꓥ ꓪꓴ-ꓢ ꓠꓬ ꓪꓴ-ꓢ ꓔꓯ ꓠꓲꓹ ꓪꓴꓽˍ ꓟ ꓦ ꓡꓱ ꓐꓳˍ ꓟ ꓠꓲꓹ ꓟ ꓠꓬ ꓮ ꓡꓲ ꓕꓲ ꓙꓰ ꓟ ꓡꓲꓽˍ ꓐꓷˍ꓾ ꓮ ꓡꓲ ꓕꓲ ꓙꓰ ꓟ ꓬꓲ ꓒꓵꓽ ꓟ ꓙꓳˍ ꓐꓷˍ꓾ ꓬꓲ ꓧꓶ ꓟ ꓠꓬ ꓧꓶ ꓪˍ ꓐꓷˍ ꓐꓯ ꓕꓽ ꓕꓲ ꓦꓬꓼ ꓧꓶ ꓟ ꓗꓪ ꓙꓳ ꓠꓬꓲꓽ ꓧꓶ ꓡꓰ ꓟꓽ ꓙꓳ ꓪ꓿ ꓬꓲ-ꓢꓷ-ꓡꓰ ꓐꓴ ꓬꓲ ꓧꓶ ꓢꓪꓸ ꓪꓴ ꓡ ꓕꓽ ꓕꓳ ꓟ ꓘꓳꓽ ꓡ ꓕꓽ ꓮꓽ ꓙꓵ ꓡꓱꓸ ꓠꓬ ꓬꓲ ꓖꓳꓽ ꓙꓳ ꓙꓳ ꓑꓶꓹ ꓓꓯ ꓖꓴ ꓠꓬ ꓔ ꓔ ꓢꓲ ꓑꓶꓹ ꓖꓴ ꓪꓴ-ꓢ ꓠꓲꓹ ꓟ ꓦꓶ ꓒꓰꓼ ꓕꓲ ꓜꓴꓻ ꓟ ꓔꓯ ꓗꓹ ꓟ ꓗꓹ ꓟ ꓙꓳ ꓐꓯ ꓢꓲ ꓠꓲ ꓡꓲ ꓞꓲ ꓘꓳꓼ ꓗꓪ ꓪꓴ-ꓢ ꓠꓲ ꓫꓵꓻ ꓖꓴ ꓡꓰ ꓝꓲˍ ꓟ ꓕꓱ ꓟ ꓪꓴꓸ ꓠꓬꓲ ꓔꓲ ꓥ ꓐꓷ꓿ ꓖꓴ ꓠꓬꓲ ꓠꓬꓲꓸ ꓟꓲ ꓠꓴ ꓔꓯ ꓥ ꓟꓲ ꓥꓪ ꓔꓯ ꓥ ꓟꓲ ꓮꓸ ꓫꓵ ꓖꓶ ꓟꓽ ꓞꓰꓻ ꓠꓬꓲ ꓓꓽ ꓚꓬꓹ ꓟꓽ ꓠ ꓡ ꓛꓴꓸ ꓕꓲ ꓗꓹ ꓙꓳˍ ꓐꓰ ꓖꓶ ꓜꓯꓸ ꓟꓽ ꓜꓯꓸ ꓐꓶ ꓠꓬꓲ ꓓꓽ ꓢꓲ ꓠꓲ ꓠꓴ ꓖꓶ ꓪꓴꓻ ꓡ ꓥ꓾ ꓠꓴ ꓖꓶ ꓦ ꓡꓱ ꓐꓳ ꓡ ꓥ꓿ ꓛꓰꓹ ꓕꓲ ꓗꓹ ꓐꓰ ꓖꓶ ꓥꓳꓽ ꓠꓬꓲ ꓘꓱꓽ ꓠꓬꓲ ꓢꓲ ꓐꓶ ꓠꓬꓲ ꓢꓲ ꓠꓲ ꓙꓲˍ ꓤ ꓢꓲ ꓪꓴꓻ ꓡ ꓥ꓿ ꓮꓸ ꓫꓵ ꓐꓱ ꓞꓶꓽ ꓮꓸ ꓫꓵ ꓕꓲ ꓫꓵ ꓐꓰ ꓖꓶ ꓮ ꓐꓴ ꓚꓽ ꓚꓽ ꓥ ꓟꓽ ꓥ ꓐꓯ ꓓꓴ ꓟ ꓪꓴꓸ ꓡꓰ ꓜꓻ ꓠꓬꓲ ꓓꓽ ꓢꓲ ꓠꓲ ꓬꓲ ꓒꓵꓽ ꓗꓷ ꓖꓶ ꓓ꓿ ꓳꓸ ꓟ ꓡꓰ ꓐꓰ ꓣꓳ ꓪꓴ-ꓢ ꓥ ꓟꓲ ꓟꓲ ꓠꓯ ꓞꓳ ꓤ ꓕꓲ ꓣꓳ ꓡꓰ ꓕꓲ ꓣꓳ ꓔꓯ ꓠꓬ ꓠꓴ ꓠꓲꓹ ꓟ ꓟ ꓕꓶꓸ ꓟꓽ ꓕꓶꓸ ꓥ ꓥ ꓔꓯ ꓙꓲˍ ꓟ ꓙꓲ ꓙꓲ ꓟ ꓥ ꓔꓯ ꓦ ꓡꓱˍ ꓟ ꓥꓪ ꓔꓯ ꓠꓲꓹ ꓟ ꓪꓴꓽˍ ꓟ ꓠꓴ ꓪꓴ-ꓢ ꓚꓬꓹ ꓟ ꓕꓱ ꓟ ꓠꓬ ꓚꓵ ꓚꓵ ꓠꓴ ꓠꓲꓹ ꓟ ꓠꓯꓸꓼ ꓗꓪ ꓬꓲ ꓚꓰ ꓙꓳˍ ꓮꓽ ꓔꓳ ꓥ ꓡ꓾ ꓢꓳ ꓗꓸ ꓠꓯꓸꓼ ꓖꓼ ꓚꓳ ꓔꓬ ꓡ꓾ ꓛꓳꓽ ꓒꓯꓹ ꓬꓰ ꓚꓳˍ ꓡ꓾ ꓬꓲ ꓚꓰꓼ ꓥ ꓡ꓾ ꓬꓲ ꓚꓵ ꓥ ꓡ ꓐꓯˍ ꓟ ꓔꓯ ꓕꓱ ꓡꓱ ꓪꓴ-ꓢ ꓥ ꓟꓲ ꓕꓱ ꓡꓱ ꓢꓪꓸ ꓡ ꓪꓴꓸ ꓫꓬꓼ ꓐꓷˍ꓿ ꓖꓳ ꓡꓱ ꓥ ꓟ ꓑꓶꓸ ꓓꓴ ꓣꓳ ꓜꓶꓻ ꓗꓪ ꓥ ꓟꓲ ꓕꓲ ꓫꓵꓽ ꓕꓲ ꓫꓵꓽ ꓗꓪ ꓥ ꓞꓳ ꓤ ꓔꓯ ꓠꓬ ꓕꓲ ꓜꓶꓻ ꓡꓱꓸꓼ ꓗꓹ ꓛꓲ ꓓꓴˍ ꓟꓲ ꓟꓽ ꓙꓳ꓾ ꓕꓲ ꓜꓶꓻ ꓡꓱꓸꓼ ꓠꓲꓹ ꓫꓸ ꓓꓴˍ ꓟꓲ ꓟꓽ ꓙꓳ꓿ ꓕꓱ ꓡꓱ ꓓꓯ ꓓꓯ ꓬꓯꓼ ꓬꓯꓼ ꓟꓳꓻ ꓟꓳꓻ ꓵ ꓵ ꓕꓱ ꓡꓱ ꓔ ꓚꓰꓼ ꓥꓳ ꓡꓯ ꓥ꓿ ꓗꓹ ꓛꓲ ꓓꓴ ꓡꓰ ꓙꓳ꓾ ꓠꓲꓹ ꓫꓸ ꓓꓴ ꓡꓰ ꓙꓳ꓾ ꓪꓴꓽ ꓧꓶ ꓓꓴ ꓡꓰ ꓙꓳ꓾ ꓠꓲꓹ ꓟ ꓢ ꓓꓴ ꓡꓰ ꓙꓳ꓾ ꓮꓽ ꓟꓬꓹ ꓫꓵꓽ ꓕꓱ ꓔ ꓕꓽ ꓮ ꓡꓲ ꓔ ꓥ ꓟꓲ ꓪꓴ-ꓢ ꓠꓴ ꓡꓯꓼ ꓒꓯꓹ ꓗꓪ ꓓꓰꓽ ꓕꓲ ꓥꓳ ꓟ ꓐꓹ ꓐ ꓪꓴ-ꓢ ꓥꓪ ꓠꓴ ꓠꓴ ꓡꓯꓼ ꓒꓯꓹ ꓗꓪ ꓐꓰ ꓓꓳ ꓢꓲ ꓠꓲꓹ ꓐꓯ ꓡꓯꓼ ꓒꓯꓹ ꓮ ꓗꓪ ꓓꓵꓽ ꓗꓪ ꓟꓽ ꓙꓳˍ ꓟ ꓠꓲꓽ ꓪ ꓔꓲ ꓔ ꓔ ꓘꓰꓸ ꓘꓰꓸ ꓟ ꓗꓪ ꓔꓲ ꓠꓽ ꓠꓲ ꓮ ꓡꓲ ꓗꓷ ꓔꓬ ꓠꓲꓹ ꓟꓽ ꓫꓵ ꓟ ꓕꓲ ꓑꓹ ꓤ ꓖꓶ ꓠꓲ ꓐꓹ ꓐ ꓪꓴ-ꓢ ꓣꓳ ꓢꓲ ꓒꓽ ꓠꓽ ꓣꓳ ꓔꓯ ꓠꓲꓹ ꓠꓵ ꓢꓲ ꓣꓳ ꓔꓯ ꓚꓰꓼ ꓔ꓾ ꓣꓳ ꓐꓱ ꓶ ꓡꓰ ꓣꓳ ꓫꓵꓹ ꓛꓲ ꓡꓰ ꓡꓯꓼ ꓐꓳ ꓔꓶꓸ ꓓꓴ ꓗꓪ ꓢꓯꓼ ꓟꓬ ꓡꓰ ꓠꓬꓲ ꓒꓴ ꓠꓬ ꓒꓴ ꓫꓵꓽ ꓗꓷ ꓔ꓿ ꓠꓴ ꓠꓬꓲ ꓗꓪ ꓫꓵ ꓠꓲꓹ ꓠꓵ ꓢꓴ ꓳꓸ ꓟ ꓓꓯꓽ ꓢ ꓙꓵꓻ ꓫꓵ ꓣꓳ ꓮꓽ ꓐꓽ ꓗꓪ ꓧꓪ ꓬꓰ ꓢ ꓐꓯ ꓧꓪ ꓟꓽ ꓠꓳ꓿ ꓠꓲꓽ ꓪ ꓔꓲ ꓠꓽ ꓮꓸ ꓓꓯꓼ ꓬꓲ ꓪꓽ ꓢ ꓢ ꓠꓬꓲ ꓪ ꓗꓪ ꓡꓰ ꓣꓳ ꓬꓲ ꓓꓰꓽ ꓐꓱ ꓗꓪ ꓙꓳ ꓖꓼ ꓓꓳ ꓩꓴ ꓡ ꓬꓲ ꓣꓳ ꓔꓯ ꓗꓶꓸ ꓢꓴ ꓘꓶꓻ ꓙꓵ ꓢꓴ ꓕꓱ ꓟ ꓡꓯꓼ ꓒꓯꓹ ꓔꓬ ꓠꓽ ꓡꓰ ꓕꓲ ꓧꓶꓻ ꓤ ꓖꓶ ꓠꓬꓹ ꓠꓲꓹ ꓟꓽ ꓫꓵ ꓟ꓿ ꓪꓴꓸ ꓠꓬ ꓡꓲ ꓥ ꓡꓲ ꓥ ꓝꓲ ꓪꓴ-ꓢ ꓠꓴ ꓡꓯꓼ ꓒꓯꓹ ꓗꓪ ꓥꓳ꓾ ꓢꓲ ꓒꓽ ꓠꓴ ꓡꓯꓼ ꓒꓯꓹ ꓗꓪ ꓥꓳ꓾ ꓫꓸ ꓡꓰ ꓔꓲ ꓗꓪ ꓫꓸ ꓥꓳ꓾ ꓫꓵꓻ ꓡꓰ ꓔꓲ ꓗꓪ ꓫꓵꓻ ꓥꓳ꓾ ꓟꓲ ꓓꓳꓽ ꓙꓳ ꓡꓰ ꓔꓲ ꓗꓪ ꓙꓳ꓾ ꓟꓽ ꓙꓳ ꓡꓰ ꓔꓲ ꓗꓪ ꓥꓳ꓾ ꓮ ꓡꓲ ꓔ ꓡꓰ ꓔ ꓗꓽ ꓢꓲ ꓡꓲ ꓐꓯ ꓦ ꓕꓽ ꓠꓽ ꓠꓲ ꓪꓴ-ꓢ ꓥ ꓟꓲ ꓠꓲꓹ ꓘꓪ ꓫꓸ ꓣꓳ ꓖꓶ ꓠꓲꓹ ꓘꓪ ꓫꓵ ꓥꓳ꓿ ꓮ ꓡꓲ ꓗꓹ ꓗꓹ ꓪꓴ-ꓢ ꓠꓲꓹ ꓡꓶꓽ ꓥꓳ꓿ ꓮ ꓡꓲ ꓔ ꓥꓳ ꓠꓲ ꓪꓴ-ꓢ ꓥꓪ ꓠꓴꓽ ꓔꓯ ꓪꓴ-ꓢ ꓠꓬꓲ ꓙ ꓔꓬ ꓐꓯ ꓠꓴ ꓟ ꓕꓱ ꓡꓱ ꓐꓰ ꓣꓳ ꓙꓲ ꓚꓱꓹ ꓟ ꓠꓲ ꓕꓱ ꓡꓱ ꓩꓴ ꓔꓯ ꓪꓴꓸ ꓔ ꓠꓽ ꓠꓲ ꓣꓳ ꓧꓪ ꓡꓰ ꓓꓴ ꓥ꓿ ꓮꓽ ꓠꓱ ꓢꓴ ꓠꓯ ꓕꓱ ꓡꓱ ꓠꓲꓹ ꓟ ꓔꓯ ꓞꓰꓻ ꓠꓬꓲ ꓡ ꓥ ꓟꓲ ꓧꓪꓽ ꓖꓳ ꓓꓱ ꓟꓬ ꓢꓶꓽ ꓠꓯꓹ ꓕꓲ ꓒꓴꓽ ꓗꓹ ꓖꓶ ꓢꓲ ꓠꓲ ꓢꓲꓹ ꓜꓲꓻ ꓡꓰ ꓐꓰ ꓔꓳ ꓫꓵꓽ ꓓ ꓗꓪ ꓧꓪ ꓓꓻ ꓢꓲ ꓐꓯ ꓬꓲ ꓡꓴꓽ ꓐꓱ ꓠꓲꓹ ꓟ ꓟꓲ ꓦꓰꓼ ꓕꓷ ꓗꓴ ꓕꓷ ꓟ ꓟꓲ ꓛꓱꓹ ꓙ ꓖꓴ ꓠꓱꓸ ꓦꓱꓹ ꓗꓴ ꓕꓴꓽ ꓗꓴ ꓕꓴꓽ ꓔꓶ ꓙꓳ ꓓꓴ ꓔꓯ ꓟꓲ ꓖꓴ ꓢꓲ ꓠꓲ ꓬꓲ ꓫꓵꓻ ꓟꓽ ꓥ ꓟ ꓔꓯ ꓘꓶꓸ ꓠꓽ ꓡ ꓞꓳ ꓔꓯ ꓙꓳ ꓫꓬꓹ ꓟ ꓑꓶꓸ ꓓꓴ ꓙ ꓟꓳ ꓔ ꓟ ꓟꓽ ꓟꓶ꓿ ꓣꓳ ꓔꓯ ꓥ ꓟꓲ ꓪꓴ-ꓢ ꓡꓰ ꓙ ꓟꓳ ꓔ ꓟ ꓠꓬ ꓕꓲ ꓞꓲꓼ ꓕꓲ ꓑ ꓟ ꓬꓲ ꓗꓴꓷꓼ ꓗꓪ ꓥ꓿ ꓪꓴꓸ ꓡꓰ ꓥ ꓟ ꓑꓶꓸ ꓓꓴ ꓣꓳ ꓦ ꓡꓱ ꓟ ꓙꓲ ꓚꓱꓹ ꓙꓲ ꓗꓪ ꓥ ꓟꓲ ꓙꓳ ꓗꓽ ꓢꓷꓸ ꓡꓰ ꓓꓴ ꓔꓯ ꓡꓳꓸ ꓠꓬꓲ ꓢꓲ ꓠꓲ ꓣꓳ ꓫꓱꓽ ꓚꓱꓹ ꓗꓪ ꓕꓶꓸ ꓕꓶꓸ ꓫꓱꓽ ꓙꓰ ꓡꓯ ꓐꓯ ꓢꓲ ꓠꓲ ꓟꓽ ꓓ ꓟꓽ ꓢ꓿ ꓪꓴ-ꓢ ꓐꓯ ꓘꓶꓽ ꓗꓪ ꓐꓰ ꓢꓯꓼ ꓖꓶ ꓟ ꓕꓲ ꓗꓪ ꓥꓳ꓿